ꓧꓪ ꓧꓪ ꓮꓽ ꓙꓵ ꓢꓴ ꓔꓯ ꓪꓴ-ꓢ ꓡꓳꓹ ꓙ ꓝꓲ꓿ ꓞꓲ ꓠꓲꓹ ꓕꓱ ꓕꓲ ꓘꓶꓽ ꓗꓪ ꓥ ꓟꓲ ꓢꓲ ꓒꓽ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓔꓯ ꓚꓵꓸ ꓟꓶ ꓠꓹ ꓟ ꓜꓲꓼ ꓓꓴ ꓕꓱ ꓡꓱ ꓕꓲ ꓟ ꓬꓰ ꓪ ꓠꓬꓲ ꓮꓸ ꓓꓲꓽ ꓐꓰ ꓮꓸ ꓓꓲꓽ ꓠꓲꓹ ꓗꓪ ꓫꓸ ꓓꓴ ꓟ ꓥ ꓪ꓿ ꓮ ꓡꓲꓳ ꓐꓯ ꓠꓬ ꓬꓰ-ꓢꓴ ꓔꓯ ꓕꓯꓼ ꓔꓶꓸ ꓗꓷ ꓟ ꓐꓰ ꓫꓵꓻ ꓗꓪ ꓐꓰ ꓢꓯꓸ ꓬꓲꓼ ꓡ ꓟ ꓧꓳꓸ ꓠꓲꓽ ꓔꓯ ꓧꓪꓸ ꓡꓰ ꓟ ꓑꓮꓲ ꓕꓱ ꓟ ꓮꓽ ꓘꓶꓹ ꓬꓰ ꓙꓲꓽ ꓙꓳˍ ꓓꓴ ꓟ ꓥ ꓪ꓿ ꓖꓳ ꓡꓱ ꓠꓬꓲ ꓠꓬꓲꓸ ꓟꓲ ꓣꓳ ꓕꓱ ꓟꓬ ꓛꓲ ꓜꓲꓽ ꓓꓴ ꓙꓲꓹ ꓗꓪ ꓕꓱ ꓡꓱ ꓡ ꓢꓲ ꓪꓴ-ꓢ ꓔꓯ ꓫꓱꓸ ꓖꓶ ꓬꓲ ꓟꓸ ꓟꓲ ꓔꓯ ꓠ ꓠꓹ ꓡ ꓟ ꓕꓱ ꓟ ꓠꓯꓼ ꓠꓲ ꓪꓴ-ꓢ ꓤ ꓠꓱ ꓐꓴ ꓬꓰ ꓙꓲꓽ ꓙꓳˍ ꓟ ꓥ ꓪ꓿ ꓠꓬꓲꓸ ꓟꓲ ꓙꓲꓹ ꓕꓱ ꓟ ꓗꓪ ꓬꓰ-ꓢꓴ ꓫꓵꓻ ꓙˍ ꓟ ꓔꓯꓹ ꓟꓳꓸ ꓟꓸ ꓟꓲ ꓟ ꓖꓳ ꓔꓯ ꓟꓳꓸ ꓖꓰ ꓓꓴ ꓥꓳ꓿ ꓢꓯꓸ ꓬꓲꓼ ꓡ ꓟ ꓠꓽ ꓠꓲ ꓫꓸ ꓠꓯꓼ ꓢꓲ ꓚ ꓝꓲ ꓠꓲ ꓠꓬꓲꓸ ꓟꓲ ꓠꓽ ꓠꓲ ꓬꓰ-ꓢꓴ ꓫꓵꓻ ꓠꓹ ꓟ ꓐꓱ ꓶ ꓮꓽ ꓠꓱ ꓟꓽ ꓠꓱ ꓗꓪ ꓐꓰˍ ꓡꓰ ꓬꓲ ꓶꓻ ꓥꓳꓽ ꓮ ꓡꓲ ꓔꓶꓸ ꓔ ꓟ ꓔꓯ ꓟꓳꓸ ꓢꓯꓼ ꓟꓰꓻ ꓠꓬꓲ ꓢꓲ ꓠꓲ ꓬꓲꓼ ꓠꓬꓲꓸ ꓖꓶ ꓡꓯꓽ ꓘꓳ ꓓꓴ ꓬꓰ ꓡꓯ꓿ ꓬꓰ-ꓢꓴ ꓫꓵꓻ ꓙ ꓡ ꓠꓹ ꓟ ꓔꓯ ꓟꓳꓸ ꓪꓴ-ꓢ ꓡꓰ ꓬꓲ ꓶꓻ ꓥꓳꓽ ꓔꓶꓸ ꓔ ꓓꓴ ꓟ ꓥ ꓠꓬ ꓟꓷꓽ ꓠꓷꓹ ꓝꓸ ꓘꓶꓽ ꓮ ꓡꓲ ꓫꓵꓽ ꓙꓳˍ ꓟ ꓗꓪ ꓐꓰ ꓙꓻ ꓡꓯꓽ ꓘꓳˍ ꓥꓳ꓿ ꓬꓲ ꓚꓰ ꓪꓴꓸ ꓕꓳ ꓶ 3 ꓕꓱ 15 ꓝꓲꓸ ꓗꓪ ꓤ ꓟꓶ ꓤ ꓔꓯ ꓐꓯ ꓖꓶˍ ꓟ ꓠꓬ ꓤ ꓟꓶ ꓤꓳ ꓠꓴ ꓞꓲꓼ ꓤ ꓡꓯꓹ ꓤ ꓐꓰ ꓩꓴ ꓞꓲꓼ ꓤ ꓡꓯꓹ ꓤ ꓠꓬ ꓛꓴꓽ ꓙꓳ ꓡꓯꓽ ꓘꓳˍ ꓥꓳ꓿ ꓬꓲ ꓞꓲꓼ ꓤ ꓡꓯꓹ ꓤ ꓡꓰ ꓠꓴ ꓞꓲꓼ ꓤ ꓡꓯꓹ ꓤ ꓛꓲ ꓒꓯꓹ ꓔꓯ ꓠꓻ ꓡꓰ ꓝꓲˍ ꓥꓳ꓿ ꓠꓴ ꓞꓲꓼ ꓤ ꓡꓯꓹ ꓤ ꓡꓰ ꓩꓴ ꓞꓲꓼ ꓤ ꓡꓯꓹ ꓤ ꓔꓯ ꓠꓬ ꓪꓴꓸ ꓓꓵ ꓗꓪ ꓠꓻ ꓡꓰ ꓝꓲˍ ꓥꓳ ꓐꓯˍ꓿ ꓛꓲ ꓒꓯꓹ ꓗꓪ ꓠꓻ ꓡꓰˍ ꓟ ꓠꓬ ꓠꓻ ꓓꓴ ꓡꓰˍ ꓟ ꓓꓰꓽ ꓥꓳ꓿ ꓳꓸ ꓟ ꓠꓬ ꓣꓳ ꓐꓱ ꓶ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓡ ꓠꓹ ꓟ ꓔꓯ ꓟꓳꓸ ꓖꓴ ꓔ ꓟ ꓐꓯ ꓘꓶꓽ ꓥ ꓢꓲ ꓤ ꓟꓶ ꓤ ꓞꓲꓼ ꓤ ꓡꓯꓹ ꓤ ꓐꓯˍ ꓟ ꓠꓬ ꓬꓰ-ꓢꓴ ꓙꓲ-ꓢꓴ ꓔꓯ ꓖꓴˍ ꓟ ꓥꓳ꓿ ꓟꓲ ꓠꓯ ꓞꓳ ꓟ ꓟꓲ ꓠꓯ ꓕꓱ ꓟ ꓕꓯꓽ ꓢꓲ ꓗꓪ ꓠꓬ ꓮꓸ ꓫꓵ ꓗꓪ ꓥ ꓟꓲ ꓟꓬꓽ ꓡ ꓐꓶꓹ ꓡ ꓠꓹ ꓟ ꓠꓬ ꓬꓲ ꓑꓸ ꓬꓲ ꓟ ꓟꓽ ꓫꓳꓹ ꓡꓯꓽ ꓘꓳ ꓠꓬ ꓮ ꓡꓲ ꓥ ꓟꓲ ꓟꓬꓽ ꓡ ꓓꓴ ꓟꓽ ꓙꓳˍ꓿ ꓖꓳ ꓡꓱ ꓥ ꓟꓲ ꓬꓰ-ꓢꓴ ꓡꓻˍ ꓟ ꓕꓱ ꓟ ꓠꓬ ꓞꓳ ꓑꓸ ꓤ ꓮꓽ ꓗꓪ ꓡꓰ ꓟꓽ ꓫꓳꓹ ꓠꓬꓲ ꓤ ꓟꓶ ꓤ ꓕꓲ ꓟ ꓗꓴ ꓓꓵꓽ ꓗꓪ ꓐꓬ ꓡꓰ ꓒꓬꓱꓼ ꓡ ꓔꓬ ꓟ ꓬꓰ-ꓢꓴ ꓥ꓿ ꓖꓳ ꓡꓱ ꓥ ꓟ ꓑꓶꓸ ꓓꓴ ꓟꓷꓽ ꓠꓷꓹ ꓝꓸ ꓘꓶꓽ ꓗꓪ ꓐꓯ ꓔ ꓟ ꓐꓰ ꓕꓲ ꓡꓰ ꓤ ꓟꓶ ꓤ ꓫꓵꓸ ꓗꓪ ꓐꓰ ꓩꓴ ꓞꓲꓼ ꓤ ꓡꓯꓹ ꓤ ꓔꓯ ꓠꓻ ꓡꓰ ꓝꓲˍ ꓥꓳ ꓐꓯˍ ꓟ ꓠꓬ ꓬꓰ-ꓢꓴ ꓠꓬ ꓤ ꓟꓶ ꓤ ꓗꓪ ꓐꓬ ꓡꓰ ꓒꓬꓱꓼ ꓡ ꓔꓬ ꓟ ꓡ ꓞꓳ ꓐꓰ ꓥ ꓪ꓿ ꓖꓳ ꓟ ꓔꓯ ꓖꓴ ꓔꓬ ꓥꓳ꓿ ꓳ ꓟ ꓬꓰ-ꓢꓴ ꓫꓵꓻ ꓙ ꓡ ꓠ ꓔ ꓟ ꓠꓬ ꓫꓵꓻ ꓙ ꓡ ꓢꓲ ꓢꓯꓸ ꓡ ꓠ ꓗꓹ ꓟ ꓚꓱꓹ ꓮꓽ ꓙꓵ ꓟ ꓗꓪ ꓠꓽ ꓠꓲ ꓪꓴꓸ ꓓꓵ ꓔꓯ ꓠꓻ ꓡꓰ ꓝꓸ ꓥ ꓐꓯ ꓔꓯ ꓠꓬ ꓢꓯꓸ ꓡ ꓗꓸ ꓠꓯꓸ ꓠꓬ ꓢ-ꓓꓯ ꓔꓯ ꓧꓪꓸ ꓡꓰˍ ꓟ ꓥ ꓡꓳ꓿ ꓫꓵꓻˍ ꓟ ꓔꓶꓸ ꓓꓴ ꓜꓲꓽ ꓮꓽ ꓙꓵ ꓔꓯ ꓒꓬꓹ ꓩꓴˍ ꓓꓴ ꓟ ꓥ ꓪ ꓐꓰ ꓢꓷ ꓪ ꓓꓻˍ ꓡꓳ꓿ ꓖꓳ ꓡꓱ ꓥ ꓪ ꓑꓶꓸ ꓓꓴ ꓬꓰ-ꓢꓴ ꓙꓲ-ꓢꓴ ꓠꓬ ꓟ-ꓡꓲ ꓕꓲ ꓟ ꓗꓪ ꓐꓰ ꓢꓲꓽ ꓫꓬ ꓟ ꓗꓪ ꓐꓰ ꓶꓻ ꓡꓰ ꓢꓲ ꓤ ꓠꓱ ꓦꓱꓽ ꓡ ꓟ ꓥꓳ꓿ ꓟ-ꓕꓲ ꓕꓳ ꓶ 1 ꓕꓱ 18 19 ꓝꓲꓸ ꓗꓪ ꓡꓳꓸ ꓠꓬ ꓕꓯ ꓬꓳ-ꓢꓷ ꓠꓬ ꓠꓲꓹ ꓟ ꓮꓽ ꓘꓶꓻ ꓫꓸ ꓡꓯꓼ ꓒꓯꓹ ꓝꓸ ꓦꓬꓼ ꓠꓬꓲ ꓑꓲ ꓡ ꓕꓽ ꓢꓲ ꓠꓬꓲ ꓬꓲ ꓖ ꓟꓽ ꓙꓳ ꓫꓵꓽ ꓕꓲ ꓔ ꓓꓴ ꓟ ꓠꓬ ꓕꓱ ꓟ ꓔꓯ ꓒꓲ ꓩ ꓐꓯ ꓡꓰ ꓠꓲ ꓮ ꓔꓯ ꓟꓽ ꓜꓳꓽ꓿ ꓟꓽ ꓒꓲ ꓩ ꓐꓯ ꓡꓰ ꓝꓸ ꓟꓽ ꓙꓵ꓿ ꓕꓱ ꓡꓱ ꓫꓵꓽ ꓠꓽ ꓠꓲ ꓟꓽ ꓪꓴꓻ ꓘꓴ ꓫꓱꓸ ꓫꓱꓸ ꓗꓪ ꓠꓽ ꓩꓴ ꓓꓴ ꓥꓳ ꓐꓰ ꓮꓽ ꓘꓶꓸ ꓓꓵꓽ ꓙ ꓟꓬꓽ ꓔꓬ ꓥ ꓙꓳ꓿ ꓟꓴꓽ ꓗꓪ ꓝꓲ ꓓꓴ ꓡꓰ ꓐꓯ ꓖꓶˍ ꓟ ꓠꓬ ꓓ-ꓪꓵ ꓞꓲ ꓤ ꓡꓯꓹ ꓤ ꓬꓳ-ꓢꓷꓳ꓾ ꓠꓴ ꓠꓲꓹ ꓟ ꓕꓽ ꓓꓵꓽ ꓙ ꓟꓬꓽ꓿ ꓟ-ꓡꓲ ꓖꓳ ꓓꓱ ꓗꓪ ꓶꓻ ꓞꓹ ꓟ ꓠꓬ ꓟꓴ ꓡꓳꓹ ꓬꓰ-ꓢꓴ ꓪꓴ-ꓢ ꓬꓰˍ ꓐꓰ ꓥꓳ꓿ ꓠꓴ ꓬꓲ ꓔꓯ ꓦꓵꓻ ꓡ ꓕꓯ ꓬꓰ-ꓢꓴ ꓟꓲ ꓖꓶ ꓐꓰ ꓟꓸ ꓓ ꓓꓴ ꓟ ꓥ ꓪ꓿ ꓮꓳ ꓟ ꓠꓽ ꓠꓲ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓡ ꓠꓹ ꓟ ꓬꓲ ꓶꓻ ꓥꓳ ꓖꓳ ꓗꓪ ꓡꓰ ꓔꓶꓸ ꓔꓳꓸ ꓫꓵꓽ ꓥ ꓐꓷ꓿ ꓮꓸ ꓓꓯ ꓲ ꓪꓽ ꓦꓬꓼ ꓠꓬꓲ ꓗꓪ ꓡꓰ ꓟꓳꓸ ꓙ ꓔ ꓟ ꓐꓯ ꓘꓶ ꓥ ꓐꓷ ꓐꓰ ꓢꓲꓽ ꓫꓬ ꓕꓳ ꓶ ꓗꓪ ꓙ ꓜꓲꓼ ꓠ ꓗꓹ ꓡꓳ꓿ ꓬꓲ ꓚꓰꓹ ꓪꓴꓸ ꓕꓳ ꓶ 3 ꓕꓱ 21 ꓝꓲꓸ ꓗꓪ ꓡꓳꓸ ꓠꓬ ꓕꓯ ꓮꓸ ꓫꓵ ꓕꓲ ꓟ ꓡꓳꓸ ꓟꓳꓻ ꓐꓯ ꓕꓯ ꓠꓬ ꓮꓸ ꓓꓯ ꓐꓰ ꓲ ꓪꓽ ꓐꓱ ꓶ ꓠꓬ ꓧꓪꓽ ꓙꓲ ꓐꓴ ꓞꓶꓽ ꓙꓲ ꓖꓶ ꓖꓪ ꓥ ꓐꓯ ꓥ꓿ ꓧꓪꓽ ꓙꓲ ꓕꓲ ꓟ ꓧꓪꓽ ꓕꓲ ꓟ ꓢꓰꓼ ꓩꓴ ꓢꓲ ꓠꓬꓲ ꓬꓲ ꓖꓪꓸ ꓙꓲ ꓟ ꓫꓵꓻ ꓢꓲ ꓠꓬꓲ ꓮꓽ ꓡ ꓖꓳ ꓗꓪ ꓠꓽ ꓠꓬꓲꓽ ꓘꓹ ꓛꓲ ꓢꓰꓼ ꓛꓲ ꓶꓻ ꓠꓲ ꓔ ꓥ꓿ ꓬꓲ ꓪꓽ ꓔꓯ ꓕꓲ ꓘꓹ ꓥ ꓠꓬ ꓮꓸ ꓓꓯ ꓐꓱ ꓶ ꓕꓲ ꓟ ꓧꓪꓽ ꓙꓲ ꓟ ꓖꓳ ꓡꓱ ꓢꓰꓼ ꓕꓽ ꓢꓲ ꓠꓬꓲꓽ ꓟ ꓢꓯꓼ ꓟꓬ ꓖꓴ ꓕꓽ ꓢꓲ ꓠꓲ ꓠꓬꓲꓽ ꓘꓱꓹ ꓠꓲꓽ ꓪ ꓓꓴ ꓥꓳ꓿ ꓖꓳ ꓡꓱ ꓥ ꓟꓲ ꓪꓴ-ꓢ ꓠꓬ ꓫꓵꓽ ꓟꓲ ꓬꓰ ꓐ ꓡ ꓪꓴ ꓫꓬ ꓠꓬꓲ ꓕꓲ ꓟ ꓢꓰꓼ ꓟꓽ ꓢꓲ ꓠꓬꓲꓽ ꓟ ꓢꓰꓼ ꓟꓽ ꓢꓲ ꓧꓪꓽ ꓙꓲ ꓐꓴ ꓞꓶꓽ ꓙꓲ ꓖꓶ ꓖꓪ ꓥ ꓐꓯ ꓟ ꓠꓬ ꓢꓲꓽ ꓫꓬ ꓕꓳ ꓶ ꓗꓪ ꓐꓳ ꓔ ꓡꓳ꓿ ꓧꓪꓽ ꓙꓲ ꓕꓱ ꓟ ꓬꓲ ꓙꓲ ꓫꓵꓻ ꓪꓴ ꓕꓽ ꓠꓽ ꓠꓲ ꓬꓲ ꓢꓯꓼ ꓟꓬ ꓟ ꓖꓴ ꓡꓰ ꓫꓵꓽ ꓥ ꓪ꓿ ꓬꓲ ꓢꓯꓼ ꓟꓬ ꓟ ꓟꓽ ꓖꓴ ꓖꓴ ꓠꓬ ꓬꓲ ꓙꓲ ꓠꓬ ꓡꓵꓸ ꓟꓽ ꓠ꓿ ꓖꓳ ꓡꓱ ꓗꓹ ꓪ ꓑꓶꓸ ꓓꓴ ꓧꓪꓽ ꓙꓲ ꓐꓴ ꓞꓶꓽ ꓖꓶ ꓖꓪ ꓟ ꓕꓱ ꓟ ꓠꓽ ꓠꓲ ꓬꓰ-ꓢꓴ ꓙꓲ-ꓢꓴ ꓣꓳ ꓐꓱ ꓶ ꓢꓯꓼ ꓟꓬ ꓞꓷꓹ ꓠꓹ ꓟ ꓣꓳ ꓬꓲ ꓛꓲ ꓫꓵꓻ ꓙ ꓠꓹ ꓟ ꓧꓪꓽ ꓙꓲ ꓐꓴ ꓞꓶꓽ ꓟ ꓖꓪꓽ ꓦ ꓕꓽ ꓢꓲ ꓠꓲ ꓫꓸ ꓔꓳ ꓓꓴ ꓔꓯ ꓑꓲꓸ ꓪ ꓡꓰ ꓓꓴ ꓟ ꓥꓳ꓿ ꓬꓲ ꓪꓽ ꓝꓴꓲ ꓬꓰ ꓗꓷ ꓗꓸ ꓠꓯꓸ ꓘꓶꓽ ꓢꓶꓽ ꓒꓬꓽ ꓙꓵꓼ ꓥ ꓟ ꓒꓬꓽ ꓙꓵꓼ ꓢꓲ ꓠꓲ ꓖꓪꓽ ꓥ ꓟꓲ ꓮ ꓡꓲ ꓡꓰ ꓖꓪꓽ ꓟꓽ ꓠ꓿ ꓖꓳ ꓠꓬꓲ ꓪꓴ-ꓢ ꓫꓱꓸ ꓤ ꓢꓲ ꓮ ꓟꓶ ꓚꓳꓹ ꓕꓱ ꓡꓱ ꓙꓵꓽ ꓢꓲ ꓖꓪꓽ ꓐꓯ ꓢꓲ ꓠꓲ ꓧꓪꓽ ꓙꓵꓻ ꓕꓲ ꓟ ꓖꓴꓷꓼ ꓖꓪꓽ ꓓꓴ ꓟ ꓥ ꓪ ꓐꓰ ꓢꓷꓹ ꓪ ꓓꓻˍ ꓡꓳ꓿ ꓬꓰ-ꓢꓴ ꓙꓲ-ꓢꓴ ꓠꓬ ꓣꓳ ꓝꓴꓲ ꓑꓶꓸ ꓓꓴ ꓫꓵꓻ ꓢꓲ ꓠꓬꓲ ꓣꓳ ꓝꓴꓲ ꓑꓶꓸ ꓓꓴ ꓬꓲ ꓫꓵꓽ ꓗꓪ ꓐꓰ ꓬꓲ ꓫꓵꓽ ꓧꓳꓹ ꓗꓷ ꓟ ꓗꓪ ꓐꓰ ꓣꓳ ꓑꓲꓸ ꓓꓴ ꓒꓬꓱꓼ ꓡꓳ꓿ ꓣꓳ-ꓟ 13 ꓕꓱ 14 ꓝꓲꓸ ꓗꓪ ꓠꓬ ꓕꓯꓽ ꓢꓲ ꓗꓪ ꓣꓳ ꓢꓲ ꓒꓽ ꓬꓰ-ꓢꓴ ꓔꓯ ꓠꓽ ꓐꓴ ꓞꓶꓽ ꓖꓪ ꓟ ꓡꓰ ꓐꓰ ꓖꓪꓽ ꓔ ꓧꓪꓽ ꓠꓲꓹ ꓡꓶꓽ ꓦꓯꓸ ꓠꓲꓹ ꓙꓵꓽˍ ꓟ ꓕꓽ ꓬꓰ꓿ ꓠꓲꓹ ꓟ ꓘꓴꓽ ꓘꓴꓽ ꓗꓪ ꓠꓬ ꓬꓲꓻ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓴ ꓪꓽ ꓠꓯꓸꓼ ꓗꓪ ꓓꓯꓹ ꓝꓲ꓿ ꓒꓲ-ꓡꓲ-ꓒꓲ ꓕꓳ ꓶ 2 ꓕꓱ 5 ꓝꓲꓸ ꓗꓪ ꓕꓱ ꓡꓱ ꓐꓯˍ꓿ ꓔꓯ ꓥꓳꓽ ꓕꓲ ꓟ ꓓꓵꓽ ꓙꓽˍ ꓕꓯ ꓕꓱ ꓡꓱ ꓓꓵꓽ ꓙꓽ ꓓꓴ ꓙꓳˍ꓿ ꓑꓲꓸ ꓠꓹ ꓟ ꓧꓪꓽ ꓙꓲ ꓬꓰ-ꓢꓴ ꓬꓲ ꓡꓯꓼ ꓐꓳ ꓔꓶꓸ ꓓꓴ ꓗꓪ ꓫꓵꓻˍ ꓟ ꓑꓶꓸ ꓓꓴ꓾ ꓬꓰ-ꓢꓴ ꓬꓲ ꓣꓳ ꓐꓱ ꓶ ꓫꓵꓻ ꓙ ꓟ ꓑꓶꓸ ꓓꓴ꓾ ꓣꓳ ꓝꓴꓲ ꓮꓽ ꓙꓵ ꓔꓯ ꓠꓬ ꓬꓰ-ꓢꓴ ꓬꓲ ꓫꓵꓽ ꓗꓪ ꓐꓰ ꓞꓲꓼ ꓫꓬꓻ ꓡꓰꓳ꓿ ꓬꓰ-ꓢꓴ ꓫꓵꓻˍ ꓟ ꓣꓳ ꓐꓱ ꓶ꓾ ꓬꓲ ꓠꓹ ꓟ ꓟꓲ ꓣꓳ ꓐꓱ ꓶ ꓘꓳꓻ ꓗꓷ ꓟ ꓑꓶꓸ ꓓꓴ꓾ ꓪꓴ-ꓢ ꓦꓶꓽ ꓠꓲꓹ ꓠꓬ ꓬꓰ-ꓢꓴ ꓕꓯꓽ ꓢꓲ ꓗꓪ ꓬꓯꓼ ꓗꓷꓳ꓿ ꓣꓳ ꓔꓯ ꓟ ꓬꓯꓼ ꓡ꓿ ꓖꓳ ꓡꓱ ꓠꓬꓲ ꓬꓰ-ꓢꓴ ꓠꓬ ꓣꓳ ꓐꓱ ꓶ ꓑꓲꓸ ꓓꓴˍ ꓡꓰ ꓐꓰ ꓗꓹ ꓓꓳ ꓙꓰ 25 ꓕꓱ 11 ꓝꓲꓸ ꓗꓪ ꓡꓳꓸ ꓠꓬꓲˍ ꓕꓯ ꓫꓬꓻ ꓕꓯꓽ ꓢꓲ ꓐꓯˍ ꓟ ꓕꓲ ꓫꓵꓽ ꓙꓳ꓿ ꓫꓬꓻ ꓕꓯꓽ ꓢꓲ ꓠꓬ ꓘꓶꓽ ꓫꓵꓽ ꓝꓲꓸ ꓖꓶ ꓫꓬꓹ ꓟ ꓥ ꓪ꓿ ꓫꓬꓻ ꓕꓯꓽ ꓢꓲ ꓕꓱ ꓟ ꓠꓯꓸꓼ ꓗꓪ ꓡꓳꓹ ꓠꓬꓹ ꓕꓯ ꓝꓲꓸ ꓖꓶ ꓕꓱ ꓟ ꓝꓲꓸ ꓓꓳ ꓡꓰ ꓗꓸ ꓠꓯꓸ ꓕꓯꓽ ꓢꓲ ꓗꓪ ꓖꓶ ꓫꓵꓻ ꓫꓬꓹ ꓔꓱꓹ ꓠꓷꓼ꓾ ꓠꓯꓸ ꓘꓪ ꓖꓶ ꓫꓵꓻ ꓫꓬꓹ ꓔꓱꓹ ꓠꓷꓼ ꓢꓲ ꓠꓲ ꓢꓲ ꓧꓪꓽ ꓟ ꓕꓲ ꓘꓰꓸ ꓡꓰ ꓟꓽ ꓟꓳꓻ ꓡ ꓗꓪ ꓛꓲ ꓮꓽ ꓙꓵ ꓔꓱꓹ ꓠꓷꓼ ꓗꓷ ꓔ ꓕꓯ ꓢꓲꓽ ꓫꓬ ꓟ ꓘꓶꓽ ꓫꓵꓽ ꓝꓲꓸ ꓖꓶ ꓒꓬꓱꓼ ꓡ ꓢꓲ ꓮꓸ ꓓꓲꓽ ꓢꓲꓽ ꓫꓬ ꓟ ꓢꓲꓽ ꓫꓬ ꓦꓲ ꓗꓪ ꓮꓽ ꓘꓶꓸ ꓢꓲꓽ ꓫꓬ ꓗꓷ ꓗꓪ ꓗꓷ ꓔ ꓠ ꓗꓷ ꓡꓰ ꓪ꓿ ꓬꓲ ꓕꓯꓽ ꓢꓲ ꓗꓪ ꓚꓲꓸ ꓡꓳ ꓑꓶꓽ ꓐꓬꓱꓼ ꓠꓬꓲꓽ ꓟ ꓟꓲ ꓡꓳꓸ ꓠ ꓗꓷ ꓡꓰ ꓪ꓿ ꓕꓱ ꓟ ꓬꓲ ꓔꓯ ꓓꓴ ꓠꓬ ꓬꓰ-ꓢꓴ ꓙꓲ-ꓢꓴ ꓬꓲ ꓢꓯꓼ ꓟꓬ ꓞꓷꓹ ꓗꓷ ꓟ ꓬꓲ ꓫꓵꓽ ꓧꓳꓹ ꓗꓷ ꓟ ꓕꓱ ꓟ ꓠꓬ ꓣꓳ ꓐꓱ ꓶ ꓑꓲꓸ ꓓꓴ ꓫꓵꓻ ꓫꓬꓻ ꓡꓰ ꓕꓯꓽ ꓢꓲˍ ꓟꓲ ꓑꓲꓸ ꓠꓯꓸ ꓘꓪˍ ꓟꓲ ꓑꓲꓸ ꓔ ꓟ ꓐꓰ ꓕꓲ ꓡꓰ ꓢꓲꓹ ꓧꓪꓽ ꓟꓽ ꓟꓳꓻ ꓡꓰ ꓠ ꓑꓲꓸ ꓓꓴ ꓟ ꓠꓽ ꓠꓲ ꓬꓰ-ꓢꓴ ꓙꓲ-ꓢꓴ ꓣꓳ ꓐꓱ ꓶ ꓫꓵꓻ ꓙˍ ꓟ ꓢꓯꓼ ꓟꓬ ꓠꓲ ꓣꓳ ꓔꓯ ꓑꓲꓸ ꓖꓶ ꓡ ꓟ ꓑꓶꓸ ꓓꓴ ꓠꓬꓲꓸ ꓟꓲ ꓣꓳ ꓠꓽ ꓛꓵꓽ ꓡꓰ ꓓꓻˍ ꓟ ꓠꓱꓸ ꓦꓱꓽ ꓗꓪ ꓐꓰ ꓒꓵꓽ ꓔ ꓟ ꓟꓳꓽ ꓡꓰ ꓗꓴˍ ꓟ ꓫꓵꓻ ꓗꓴˍ ꓟ ꓞꓳ ꓤ ꓥ ꓥ ꓟꓲ ꓬꓰ-ꓢꓴ ꓔꓯ ꓕꓯꓽ ꓢꓲ ꓖꓶ ꓫꓵꓻ ꓫꓬ ꓠꓯꓸ ꓗꓪ ꓖꓶ ꓫꓵꓻ ꓫꓬ ꓔꓱꓹ ꓠꓷꓼ ꓢꓲ ꓢꓲꓽ ꓫꓬ ꓟ ꓘꓶꓽ ꓫꓵꓽ ꓝꓲꓸ ꓖꓶ ꓒꓬꓱꓼ ꓡ ꓟ ꓡꓰ ꓐꓰ ꓕꓲ ꓡꓰ ꓬꓰ-ꓢꓴ ꓠꓲ ꓣꓳ ꓔꓯ ꓕꓱ ꓡꓱ ꓐꓰ ꓕꓱ ꓖꓶ ꓡ ꓕꓯ ꓪꓴ-ꓢ ꓙꓽ ꓚꓵ ꓒꓬꓱꓼ ꓡ ꓢꓲ ꓪꓴ-ꓢ ꓟꓲꓽ ꓙꓬ ꓗꓪ ꓓꓰ ꓖꓴ ꓟꓽ ꓙꓳ ꓢꓴ ꓮꓸ ꓓꓲꓽ ꓢꓲꓽ ꓫꓬ ꓟ ꓪꓴ-ꓢ ꓙꓽ ꓠꓱ ꓒꓬꓱꓼ ꓡꓳ꓿ ꓮꓸ ꓫꓵ ꓪꓴꓸ ꓠꓬꓲ ꓥ ꓡ꓿ ꓬꓰ-ꓢꓴ ꓡꓰ ꓕꓱ ꓡꓱ ꓣꓳ ꓣꓳ ꓖꓳ ꓓꓱꓽ ꓟ ꓟꓽ ꓟꓳꓻ ꓠ ꓬꓲ ꓮꓽ ꓓꓲꓽ ꓑꓲꓸ ꓠ ꓕꓱ ꓡꓱ ꓕꓱ ꓗꓷ ꓟ ꓑꓶꓸ ꓓꓴ ꓪꓴ-ꓢ ꓟꓲꓽ ꓙꓬ ꓗꓪ ꓢꓲꓽ ꓫꓬ ꓙꓲ ꓫꓬ ꓢꓴ ꓒꓬꓱꓼ ꓡ ꓟ ꓠꓬ ꓬꓰ-ꓢꓴ ꓫꓵꓽ ꓟ ꓑꓶꓸ ꓓꓴ ꓥ ꓪ꓿ ꓖꓳ ꓡꓱ ꓥ ꓠꓬꓲ ꓘꓶꓽ ꓫꓵꓼ ꓝꓲꓹ ꓖꓶ ꓬꓲ ꓔꓯ ꓓꓴ ꓠꓬ ꓖꓳ ꓡꓱ ꓮ ꓕꓯ ꓠꓬ ꓧꓪꓽ ꓙꓲ ꓐꓴ ꓞꓶꓽ ꓙꓲˍ ꓟ ꓥ ꓟꓲ ꓬꓰ-ꓢꓴ ꓠꓬ ꓣꓳ ꓛꓬꓻ ꓒꓵꓽ ꓪꓴ-ꓢ ꓟꓲꓽ ꓙꓬ ꓗꓪ ꓝꓴꓲ ꓔꓯ ꓑꓲꓸ ꓠꓹ ꓟ ꓝꓴꓲ ꓔꓯ ꓫꓬꓻ ꓡꓰ ꓠꓹ ꓟ ꓬꓰ-ꓢꓴ ꓢꓯꓼ ꓟꓬ ꓫꓵꓽ ꓧꓳꓸ ꓗꓷ ꓟ ꓕꓱ ꓟ ꓥꓳ꓿ ꓕꓱ ꓟ ꓡꓰ ꓟꓽ ꓞꓲ ꓢ ꓘꓶꓽ ꓕꓲ ꓘꓶꓽ ꓗꓪ ꓠꓬ ꓬꓲ ꓛꓲ ꓑ ꓙ ꓢꓴ ꓬꓰ-ꓢꓴ꓾ ꓬꓲ ꓛꓲ ꓑ ꓙ ꓢꓴ ꓬꓰ-ꓢꓴ ꓐꓯ ꓠꓲꓹ ꓫꓵˍ ꓟ ꓠꓬ ꓬꓲ ꓚꓰꓹ ꓪꓴꓸ ꓕꓳ ꓶ 22 ꓕꓱ 13 ꓝꓲꓸ ꓗꓪ ꓡꓳꓸ ꓠꓬꓹ ꓕꓯ ꓮ-ꓐ-ꓡ-ꓦ ꓔꓯ ꓪꓴ-ꓢ ꓡꓰ ꓐꓯ ꓖꓶ ꓬꓲ-ꓢ 12 ꓘꓳꓼ ꓙꓳˍ ꓕꓯ ꓟꓳ-ꓡꓲ-ꓬ ꓪꓽ ꓚꓲ ꓗꓪ ꓓꓯ ꓙꓰ ꓢꓲ ꓠꓬꓲ ꓢ ꓠꓬꓲ ꓙ ꓖꓴ ꓫꓱꓽ ꓢꓲ ꓥꓪ ꓔꓯ ꓠꓴ ꓤ ꓟ ꓛꓴ ꓔꓲ ꓡꓯ ꓐꓰ ꓐꓯ ꓖꓶꓳ꓿ ꓮ-ꓐ-ꓡ-ꓦ ꓠꓬ ꓖꓶ ꓡ ꓢꓴˍ ꓟꓲ ꓬꓲ ꓥꓳ꓿ ꓕꓲ ꓦꓯꓻ ꓘꓳꓼ ꓟꓽ ꓞꓲ ꓕꓽ ꓢꓲ ꓤ ꓠꓱ ꓦꓵꓻ ꓡꓳ ꓫꓵꓽ ꓬꓯꓼ ꓕꓲ ꓫꓵꓽ ꓠꓽ ꓪꓴ-ꓢ ꓥꓳ꓿ ꓖꓳ ꓡꓱ ꓖꓳ ꓪꓴ-ꓢ ꓠꓲ ꓖꓶ ꓡ ꓫꓵꓽ ꓥꓳ ꓐꓯ ꓢꓲ ꓠꓲ ꓠꓲꓹ ꓡꓱꓼ ꓡꓱˍ ꓡꓰ ꓛꓴ ꓔꓲ ꓠꓹ ꓟ ꓬꓲ ꓤ ꓬꓲ-ꓢ ꓔꓯ ꓧꓳꓽ ꓙꓳ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓞꓳꓹ ꓢꓲ ꓠꓲ ꓮꓸ ꓕꓽ ꓛꓱꓹ ꓗꓸ ꓦ ꓓꓹ ꓕꓽ ꓢꓲ ꓠꓲ ꓢꓲꓽ ꓟꓴꓽ ꓗꓪ ꓝꓲ ꓓꓴ ꓡꓰ ꓐꓯ ꓖꓶˍ ꓟ ꓠꓬ ꓮ-ꓐ-ꓡ-ꓦ꓾ ꓠꓴ ꓙꓲ ꓠꓲꓹ ꓔꓯ ꓪꓴ-ꓢ ꓟꓳꓻ ꓗꓷꓳ꓿ ꓠꓴ ꓤ ꓔꓯ ꓮ ꓡꓲ ꓕꓽ ꓬꓰ ꓗꓸ ꓠꓯꓸ ꓢꓲ ꓗꓪ ꓡꓳꓸ ꓠꓬꓲ ꓐꓯ ꓕꓯ ꓮ ꓣꓳ ꓟ ꓪꓴꓸ ꓛꓲ ꓟ ꓗꓪ ꓘꓶꓻ ꓡꓶꓽ ꓟꓶ ꓘꓶꓻ ꓡꓶꓽ ꓠꓱꓸ ꓚ ꓘꓶꓻ ꓟ ꓠꓲ ꓪꓴꓽ ꓕꓲ ꓙ ꓐꓴ ꓢꓲ ꓖꓳ ꓗꓪ ꓣꓳ ꓟꓶ ꓕꓲ ꓖ꓿ ꓖꓳ ꓠꓬꓲ ꓬꓲ-ꓢ ꓫꓵꓹ ꓛꓲ ꓠꓬ ꓮ ꓣꓳ ꓑꓸ ꓕꓲ ꓟ ꓫꓵꓻ ꓗꓷꓳ꓿ ꓖꓳ ꓟ ꓡꓰ ꓐꓰ ꓕꓲ ꓡꓰ ꓬꓲ ꓛꓲ ꓑ ꓙ ꓐꓯˍ ꓟ ꓠꓬ ꓬꓰ-ꓢꓴ ꓠꓬ ꓣꓳ ꓐꓱ ꓶ ꓟꓳ-ꓡꓲ-ꓬ ꓪꓽ ꓚꓲ ꓗꓪ ꓠꓬ ꓬꓲ-ꓢ ꓬꓲ ꓛꓲ ꓑ ꓥ꓿ ꓖꓳ ꓡ ꓖꓳ ꓕꓽ ꓪꓽ ꓚꓲ ꓗꓪ ꓠꓽ ꓠꓲ ꓪꓴꓸ ꓖꓼ ꓪꓽ ꓚꓲ ꓗꓪ ꓠꓽ ꓠꓲ ꓬꓰ-ꓢꓴ ꓠꓬ ꓟꓲ ꓠꓯ ꓞꓳ ꓤ ꓬꓲ ꓛꓲ ꓫꓵꓻ ꓙ ꓠꓹ ꓟ ꓣꓳ ꓫꓵꓻ ꓬꓲ ꓛꓲ ꓟ ꓬꓲ ꓠꓲ ꓑ ꓙ ꓗꓷ ꓟ ꓬꓲ ꓔꓯ ꓓꓴ ꓥ ꓪ꓿ ꓖꓳ ꓟ ꓡꓰ ꓟꓽ ꓞꓲ ꓬꓰ-ꓢꓴ ꓫꓵꓻ ꓠꓹ ꓟ ꓔꓯ ꓓꓴ ꓔꓯ ꓟꓳꓸ ꓡꓳꓸ ꓠꓬ ꓕꓯ ꓬꓳ-ꓠ ꓔꓯˍ ꓟꓲ ꓡꓳꓸ ꓟꓴ ꓓ꓿ ꓬꓳ-ꓠ ꓕꓳ ꓶ 1 ꓕꓱ 17 ꓝꓲꓸ ꓗꓪ ꓡꓳꓸ ꓠꓬ ꓕꓯ ꓬꓳ-ꓠ ꓔꓯ ꓥꓪꓸ ꓦꓰꓽ ꓟ ꓗꓪ ꓢ ꓦꓯꓼ ꓢ ꓠꓬꓲ ꓟꓽ ꓫꓵꓻ ꓫꓵꓻ ꓔꓬ ꓝꓲ ꓢꓲ ꓠꓲ ꓢ ꓦꓯꓼ ꓡꓳꓽ ꓕꓽ ꓒꓲꓼ ꓓꓳ ꓩꓴ ꓡ ꓪ꓿ ꓒ-ꓡꓲ-ꓢꓲ ꓐꓴ ꓠꓲ ꓬꓰ-ꓢꓴ ꓔꓯ ꓠ ꓠꓬꓹ ꓕꓯ ꓠꓴ ꓪꓽ ꓠꓴ ꓪꓴꓸ ꓠꓬꓲ ꓔꓲ ꓓꓻ ꓥꓳ ꓐꓯ ꓠꓬ ꓥꓪ ꓠꓴꓽ ꓔꓯ ꓮꓸ ꓫꓵ ꓢꓷꓸ ꓡꓰ ꓓꓴ ꓖꓶˍ ꓐꓯ ꓐꓯ ꓕꓯ ꓠꓬ ꓬꓳ-ꓠ ꓢꓷꓸ ꓡꓰ ꓓꓴ ꓟꓽ ꓥ ꓠꓬ ꓠꓴ ꓪꓽ ꓔꓯ ꓮꓸ ꓫꓵ ꓟꓽ ꓖꓶ ꓐꓰ ꓐꓯ ꓖꓶˍ ꓥ ꓙꓳ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓢꓲ ꓒꓽ ꓬꓰ-ꓢꓴ ꓠꓬ ꓟꓲ ꓠꓯ ꓠꓲꓹ ꓟ ꓗꓪ ꓢ ꓠꓬꓲ ꓢ ꓦꓬꓼ ꓔꓵꓸ ꓩꓴ ꓠ ꓗꓷ ꓡꓰ ꓓꓴ ꓟ ꓥꓳ꓿ ꓕꓲ ꓒꓲꓹ ꓢ ꓕꓱ 19 ꓝꓲꓸ ꓗꓪ ꓞꓳ ꓦ ꓠꓬ ꓟꓸ ꓟꓲ ꓟꓵꓽ ꓗꓪ ꓛꓲ ꓢꓲ ꓠꓲ ꓢ ꓦꓬꓼ ꓖꓳ ꓗꓪ ꓔꓬ ꓢꓲ ꓠꓲ ꓢ ꓦꓬꓼ ꓡꓳꓼ ꓡ ꓗꓸ ꓠꓯꓸ ꓢꓯꓸ ꓡ ꓓꓴ ꓟ ꓥ ꓪ꓿ ꓢꓯꓸ ꓡ ꓕꓯ ꓡꓴꓽ ꓘꓹ 24 ꓕꓱ 1 ꓝꓲꓸ ꓗꓪ ꓠꓬ ꓫꓵꓽ ꓠꓬꓲ ꓟ ꓬꓲ ꓪꓴꓸ ꓕꓲ ꓠꓬꓲ ꓗꓪ ꓬꓰ-ꓢꓴ ꓚꓵ ꓚꓵ ꓢꓯꓸ ꓡꓺꓳ꓿ ꓬꓳ-ꓠ ꓠꓬ ꓥꓪꓸ ꓦꓰꓽ ꓟ ꓗꓪ ꓢ ꓦꓬꓼ ꓓꓯꓹ ꓗꓷ ꓗꓸ ꓠꓯꓸ ꓢꓯꓸ ꓡ ꓟ ꓡꓰ ꓐꓰ ꓕꓲ ꓡꓰ ꓒꓲꓼ ꓓꓳ ꓩꓴ ꓡ ꓟ ꓡꓰ ꓐꓰ ꓕꓲ ꓡꓰ ꓬꓰ-ꓢꓴ ꓡꓱꓼ ꓜꓴ ꓗꓪ ꓢ ꓦꓬꓼ ꓔꓵꓸ ꓗꓷ ꓗꓸ ꓠꓯꓸ ꓢꓯꓸ ꓡ ꓟ ꓬꓲ ꓔꓯ ꓐꓬꓱꓽ ꓖꓳ ꓕꓯ ꓡꓰ ꓪꓴ-ꓢ ꓡꓰ ꓔꓯ ꓐꓬꓱꓽ ꓕꓱ ꓟ ꓕꓱ ꓡꓱ ꓬꓲ ꓫꓬꓹ ꓐꓷ ꓐꓰ ꓙ ꓜꓲꓼ ꓪ ꓡꓳ꓿ ꓬꓲ-ꓢ ꓔꓯ ꓥ ꓟꓲ ꓬꓲ ꓖꓳ ꓡꓱ ꓥꓳ꓿ ꓢ ꓠꓬꓲ ꓙ ꓖꓴ ꓗꓪ ꓫꓱꓽ ꓕꓯ ꓬꓲ ꓖꓳ ꓡꓱ ꓬꓲ-ꓢ ꓬꓲ ꓛꓲ ꓥ ꓟꓲ ꓮ ꓣꓳ ꓑꓸ ꓕꓲ ꓟ ꓑ ꓗꓷꓳ꓿ ꓬꓳ-ꓦ ꓕꓳ ꓶ 1 ꓕꓱ 29 ꓝꓲꓸ ꓗꓪ ꓡꓳꓸ ꓠꓬꓹ ꓕꓯ ꓗꓳ ꓓꓱ ꓔꓲꓹ ꓖꓶ ꓢꓴ ꓬꓳ-ꓦ ꓡꓰ ꓢꓷꓸ ꓙ ꓟꓳ ꓙ ꓟ ꓠꓬ ꓠꓬꓲ ꓠꓹ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓣꓳ ꓦ ꓗꓷ ꓢꓴ ꓠꓬ ꓬꓲ ꓥ ꓡꓳ꓿ ꓟꓲ ꓠꓯ ꓡ ꓞꓳ ꓮꓽ ꓙꓵ ꓔꓯ ꓝꓴꓲ ꓟꓯꓻ ꓙ ꓢꓴ ꓠꓬ ꓮ ꓣꓳ ꓤ ꓕꓱ ꓟ ꓥ ꓪ ꓙꓳ꓿ ꓖꓳ ꓕꓯ ꓠꓬ ꓕꓱ ꓗꓪ ꓮ ꓣꓳ ꓢꓰꓽ ꓟ ꓔꓯ ꓟꓳꓸ ꓕꓲ ꓫꓵꓽ ꓫꓵꓽ ꓗꓪ ꓡꓳꓸ ꓠꓬ ꓕꓯ ꓮ ꓣꓳ ꓪꓴꓽ ꓔꓳ ꓕꓲ ꓘꓳꓹ ꓤ ꓥ ꓟꓲ ꓕꓲ ꓕꓳꓹ ꓤ ꓥ ꓟꓲ ꓟꓽ ꓘꓳ ꓡꓰ ꓝꓲ ꓐꓰ ꓓꓳ ꓙꓰ ꓕꓳ ꓶ 12 ꓕꓱ 46 ꓝꓲꓸ ꓗꓪ ꓐꓳ ꓔ ꓡꓳ꓿ ꓦꓲ ꓘꓳ ꓑꓮꓲ ꓬꓰ ꓕꓯ ꓮ ꓣꓳ ꓠꓬ ꓮꓸ ꓔꓳꓸ ꓗꓳ ꓢꓲ ꓤ ꓬꓲ ꓪꓴꓽ ꓔꓳ ꓟ ꓕꓲ ꓟ ꓡꓰ ꓕꓽ ꓘꓱꓹ ꓢꓲ ꓬꓲ ꓧꓪꓽ ꓙꓲꓽ ꓗꓳ ꓢꓲ ꓤ ꓪꓴꓽ ꓘꓪꓽ ꓘꓪꓽ ꓔ ꓫꓵꓽ ꓘꓪꓽ ꓘꓪꓽ ꓢꓶꓽ ꓗꓪ ꓚꓳꓸ ꓠꓲ ꓬꓲ ꓠꓬꓲꓽ ꓞꓹ ꓟ ꓠꓽ ꓠꓲ ꓖꓳ ꓟ ꓚꓸ ꓢꓲ ꓠꓲ ꓓꓳ꓿ ꓖꓳ ꓢꓲ ꓪꓴꓽ ꓘꓪꓽ ꓗꓪ ꓚꓳꓸ ꓚꓸ ꓢꓲ ꓠꓲ ꓮ ꓣꓳ ꓔꓯ ꓠꓬ ꓗꓳ ꓢꓲ ꓤ ꓤ ꓟꓽ ꓖꓳ ꓟ ꓮꓽ ꓙꓵ ꓔꓵꓸ ꓩꓴ ꓗꓷ ꓬꓲ ꓪꓴꓽ ꓔꓳ ꓕꓽ ꓘꓳ ꓡꓰ ꓝꓲ ꓐꓯˍ꓿ ꓳꓸ ꓟ ꓠꓬ ꓬꓳ-ꓦ ꓕꓳ ꓶ 19 ꓕꓱ 33 ꓝꓲꓸ ꓗꓪ ꓞꓳ ꓘꓴꓽ ꓠꓬꓲꓽ ꓣꓳ ꓟ ꓔꓯ ꓠꓬ ꓬꓲ ꓛꓲ ꓒꓯꓹ ꓟ ꓲ'ꓼ ꓘꓱꓹ ꓗꓷ ꓖꓴ꓿ ꓬꓰ-ꓢꓴ ꓔꓯ ꓛꓲ ꓡ ꓕꓯ ꓠꓬꓲ ꓠꓹ ꓠꓬꓲ ꓕꓯ ꓠꓯ ꓠꓲ ꓮꓽ ꓢꓳꓸ ꓡꓰ ꓫꓵꓻ ꓟ ꓔꓯ ꓢꓷꓸ ꓔ ꓥ ꓙꓳ꓿ ꓬꓲ ꓟꓳꓽ ꓖꓶ ꓗꓳꓹ ꓗꓳꓹ ꓗꓷ ꓓꓴ ꓟ ꓔꓯ ꓢꓷꓸ ꓔ ꓥꓳ ꓡꓯ꓿ ꓖꓳ ꓡꓱ ꓗꓷ ꓡꓰ ꓕꓯ ꓟꓯꓼ ꓤ ꓕꓲ ꓣꓳ ꓠꓲ ꓢꓲ ꓠꓲ ꓚꓽ ꓚꓽ ꓫꓵꓻ ꓟꓽ ꓫꓵꓻ ꓐꓯ ꓠꓲ ꓙꓳꓽ ꓐꓬ ꓗꓪ ꓐꓽ ꓥꓶꓸ ꓕꓲ ꓕꓶꓻ ꓗꓸ ꓩꓴ ꓡ ꓓꓴ ꓟ ꓥꓳ꓿ ꓖꓳ ꓕꓯ ꓠꓬ ꓫꓵꓻ ꓐꓰ ꓬꓰ ꓙꓬ ꓐꓱ ꓡꓯꓽ ꓘꓳ ꓞꓹ ꓟ ꓔꓯ ꓟꓳꓻ ꓡꓰ ꓕꓯ ꓬꓰ-ꓢꓴ ꓠꓬ ꓫꓵꓻ ꓗꓷ ꓡꓰꓳ꓿ ꓚꓵ ꓚꓵ ꓫꓵꓻ ꓫꓵꓻ ꓚꓬꓽ ꓡꓰ ꓪ ꓐꓯ ꓢꓲ ꓠꓲ ꓬꓰ-ꓢꓴ ꓔꓯ ꓛꓲ ꓛꓲ ꓝꓲꓸ ꓠ ꓗꓹ ꓟꓽ ꓲ'ꓼ ꓘꓱꓹ ꓙꓳ꓿ ꓖꓳ ꓟ ꓟꓽ ꓲ'ꓼ ꓘꓱꓹ ꓠꓹ ꓟ ꓠꓬ ꓓꓳ ꓙꓰ ꓕꓳ ꓶ ꓠꓯꓸꓼ ꓗꓪ ꓬꓲ-ꓙꓲ ꓟꓵꓽ ꓗꓪ ꓐꓰ ꓓꓳ ꓡ ꓕꓯ ꓮ ꓣꓳ ꓬꓲ ꓪꓴꓽ ꓔꓳ ꓟꓽ ꓘꓱꓹ ꓠ ꓓꓳ ꓙꓰ ꓕꓳ ꓶ 12 ꓕꓱ 46 ꓝꓲꓸ ꓗꓪ ꓬꓰˍ ꓟ ꓠꓬ ꓬꓰ-ꓢꓴ ꓪꓴꓽ ꓔꓳ ꓟꓽ ꓘꓱꓹ ꓠꓹ ꓟ ꓐꓱ ꓶ ꓟ ꓖꓳ ꓕꓯ ꓡꓰ ꓔꓯ ꓐꓬꓱꓽ ꓕꓱ ꓟ ꓬꓰ ꓔꓳ ꓫꓬꓹ ꓐꓷ ꓐꓰ ꓙꓽ ꓜꓲꓼˍ ꓡꓳ꓿ ꓮꓳ ꓟ ꓡꓲ ꓘꓶꓽ ꓥ ꓪ꓿ ꓥꓪꓽ ꓘꓶꓽ ꓕꓲ ꓘꓶꓽ ꓗꓪ ꓠꓬ ꓘꓳ ꓣꓴ ꓠꓹ ꓟ ꓔꓯ ꓐꓬꓱꓽ꓾ ꓘꓳ ꓣꓴ ꓠꓹ ꓟ ꓔꓯ ꓐꓬꓱꓽ ꓐꓯˍ ꓟ ꓕꓱ ꓟ ꓠꓬ ꓑ ꓫꓬꓼ ꓵ ꓕꓳ ꓶ 21 ꓕꓱ 5 ꓝꓲꓹ ꓗꓪ ꓬꓲ-ꓢꓷ-ꓡꓰ ꓐꓴ ꓠꓬ ꓡꓲ ꓛꓲ ꓟꓵꓽ ꓗꓪ ꓟ-ꓠ ꓑ ꓑꓹ ꓜꓽ ꓐꓴ ꓢꓲ ꓪꓴ-ꓢ ꓔꓯ ꓱꓽ ꓠꓱˍ ꓟ ꓦꓬꓼ ꓠꓬꓲ ꓛꓲ ꓡ ꓕꓯ ꓪꓴ-ꓢ ꓠꓬ ꓠꓲꓹ ꓟ ꓦꓶ ꓡ ꓢꓲ ꓠꓬꓲ ꓮꓸ ꓔꓳꓸ ꓩꓴ ꓝꓲ ꓩꓴ ꓡ ꓪ꓿ ꓮꓸ ꓔꓳꓸ ꓩꓴ ꓝꓲ ꓩꓴ ꓡ ꓢꓲ ꓠꓲ ꓕꓲ ꓣꓳ ꓘꓳꓼ ꓕꓲ ꓣꓳ ꓫꓵꓻ꓾ ꓕꓲ ꓣꓳ ꓘꓳꓼ ꓕꓲ ꓣꓳ ꓫꓵꓻ ꓡ ꓖꓴ ꓪ꓿ ꓖꓳ ꓡꓱ ꓗꓷ ꓡꓰ ꓕꓯ ꓬꓲ ꓪꓽ ꓧꓪꓸ ꓛꓲ ꓡ ꓢꓲ ꓟꓳ-ꓫꓲꓳ꓾ ꓥꓪ ꓠꓴꓽ ꓫꓵꓻ ꓖꓴ ꓡ ꓪ꓿ ꓮ ꓟꓶ ꓗꓪ ꓙꓳ ꓥꓪ ꓠꓴꓽ ꓱꓽ ꓠꓱˍ ꓟ ꓟꓽ ꓙꓳ ꓬꓰ ꓐꓷ꓿ ꓠꓴ ꓥꓪ ꓠꓴꓽ ꓔꓯ ꓪꓴ-ꓢ ꓔꓯ ꓮꓸ ꓔꓲꓸ ꓓꓰꓽ ꓙ꓾ ꓬꓲꓼ ꓧꓪꓽ ꓧꓪꓽ ꓔꓯ ꓓꓰꓽ ꓙ ꓡꓯ ꓐꓰ ꓐꓯ ꓖꓶˍ ꓡꓳ꓿ ꓐꓯ ꓕꓯ ꓪꓴ-ꓢ ꓔꓯ ꓓꓰꓽˍ ꓕꓯ ꓟꓳ-ꓫꓲꓳ꓾ ꓪꓴꓸ ꓡꓰ ꓥꓳ ꓐꓯ ꓠꓬ ꓙꓵꓽ ꓗꓪ ꓙꓳ ꓠꓲ ꓩꓴ ꓐꓬꓱꓽ ꓕꓲ ꓟ ꓫꓬꓹ ꓢꓲ ꓠꓬꓲ ꓠꓬꓲ ꓟ ꓘꓪ ꓓꓻ ꓧꓶꓸ ꓫꓵꓸ ꓫꓵꓸ ꓔꓳꓸ ꓫꓵꓽ ꓗꓪ ꓥꓳ ꓗꓷ ꓔ꓿ ꓖꓳ ꓢꓲ ꓙꓵꓽ ꓩꓴ ꓖꓳ ꓟ ꓔꓯ ꓡꓳꓸ ꓠꓬꓲ ꓢꓴ ꓠꓬ ꓓꓻ ꓡꓰˍ ꓥꓳ ꓐꓰ ꓐꓯ ꓖꓶˍ ꓡꓳ꓿ ꓓꓳꓽ ꓩꓴ ꓡꓰ ꓘꓳꓼ ꓓꓵꓽ ꓬꓰ ꓢꓴ ꓥ ꓔ ꓑꓳꓸ ꓠꓬ ꓙꓵꓽ ꓩꓴ ꓔꓯ ꓡꓳꓸ ꓕꓯ ꓠꓬ ꓟꓽ ꓫꓵ ꓡ ꓐꓰ ꓐꓯ ꓖꓶˍ ꓡꓳ꓿ ꓖꓳ ꓡꓱ ꓥ ꓪ ꓑꓶꓸ ꓓꓴ ꓕꓱ ꓟ ꓠꓬ ꓑ ꓫꓬꓼ ꓵ 14 ꓕꓱ 20 ꓝꓲꓸ ꓗꓪ ꓐꓳ ꓔ ꓡꓳ꓿ ꓖꓳ ꓟ ꓡꓰ ꓐꓰ ꓦꓲ-ꓐꓬꓱ 11 ꓕꓱ 6 ꓝꓲꓸ ꓠꓯꓸꓼ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓠꓬꓲꓸ ꓟꓲ ꓢꓲ ꓒꓽ ꓬꓰ-ꓢꓴ ꓥ ꓟꓲ ꓙꓵꓽ ꓩꓴ ꓥꓳꓺˍ ꓡꓰ ꓥꓳ꓿ ꓖꓳ-ꓡ-ꓖꓳ-ꓕ ꓪꓽ ꓚꓲ ꓕꓯꓽ ꓢꓲ ꓗꓪ ꓣꓳ ꓐꓱ ꓶ ꓡꓯꓼ ꓐꓳ ꓔꓶꓸ ꓓꓴ ꓗꓪ ꓥꓳ ꓗꓷꓳ꓿ ꓖꓳ ꓟ ꓥꓳ ꓗꓷˍ ꓟ ꓔꓯ ꓣꓳ ꓫꓱꓹ ꓟꓽ ꓟꓳ꓾ ꓟꓬ ꓢꓶꓽ ꓠꓲˍ ꓟꓲ ꓟꓽ ꓟꓳ꓿ ꓖꓳ ꓡꓱ ꓥ ꓟꓲ ꓟꓳꓻ ꓚꓳ ꓢꓴ ꓐꓴ 1 ꓬꓳ-ꓦ ꓕꓳ ꓶ 1 ꓕꓱ 1 ꓝꓲꓸ ꓗꓪ ꓥꓪ ꓠꓴꓽ ꓟꓬ ꓢꓶꓽ ꓡꓰ ꓟꓳꓻ ꓢꓲ ꓠꓸ ꓑꓳ ꓡꓰ ꓑ ꓙꓽ ꓠꓬꓲˍ ꓟ꓾ ꓥꓪ ꓠꓴꓽ ꓡꓯꓼ ꓒꓯꓹ ꓡꓰ ꓫꓱꓹ ꓠꓬꓲˍ ꓟ ꓢꓯꓼ ꓟꓬ ꓐꓯ ꓘꓶ ꓠꓴ ꓪꓽ ꓔꓯˍ ꓟꓲ ꓐꓳ ꓖꓶˍ ꓡꓳ ꓐꓰ ꓬꓳ-ꓦ ꓡꓰ ꓕꓱ ꓡꓱ ꓐꓯ ꓓꓳ ꓡ ꓡꓳ꓿ ꓕꓱ ꓟ ꓠꓬ 1 ꓬꓳ-ꓦ ꓕꓳ ꓶ 1 ꓕꓱ 1 ꓝꓲꓸ ꓗꓪ ꓖꓳ ꓡꓱ ꓥ ꓪ꓿ ꓮꓽ ꓠꓱ ꓚꓵ ꓚꓵ ꓟꓳꓻ ꓚꓳ ꓢꓴ ꓐꓴ ꓡꓰ ꓐꓳ ꓖꓶ ꓡ ꓟ ꓥ ꓢꓲ ꓠꓬꓲꓸ ꓟꓲ ꓣꓳ ꓟꓲ ꓠꓯ ꓡꓳꓹ ꓬꓰˍ ꓟ ꓦꓬꓼ ꓠꓬꓲ ꓗꓪ ꓔꓬ ꓢꓴ ꓐꓱ ꓶ ꓠꓬ ꓙꓵꓻ ꓠꓲꓹ ꓗꓪ ꓐꓰ ꓠꓬꓲ ꓗꓪ ꓥꓳ ꓥꓳ ꓐꓰ ꓠꓲ ꓘꓳ ꓣꓴˍ ꓟ ꓥꓳ꓿ ꓙꓵꓻ ꓠꓲꓹ ꓐꓯˍ ꓟ ꓠꓬ ꓮꓸ ꓫꓵ ꓗꓪ ꓥ ꓟꓲ ꓔꓲ ꓗꓪ ꓙꓳ ꓬꓰ ꓖꓳ ꓗꓪ ꓙꓰ ꓕꓽ ꓠꓽ ꓠꓲ ꓮ ꓡꓲ ꓖꓶ ꓪꓴꓸ ꓗꓪ ꓠꓲ ꓬꓰ ꓖꓳ ꓡꓳ ꓒꓱ ꓙꓳˍ ꓥꓳ꓿ ꓟꓯꓼ ꓑꓲ ꓓꓳ ꓗꓪ ꓠꓬ ꓪꓴꓸ ꓗꓪ ꓢꓲꓽ ꓒ ꓢꓲꓽ ꓟ ꓬꓲ ꓧꓪꓸ ꓒ ꓟ ꓪꓴꓸ ꓗꓪ ꓔꓬ ꓥꓳ ꓐꓯˍ ꓟ ꓠꓬ ꓠꓴ ꓟꓽ ꓙꓰ ꓠꓬꓲˍ ꓟꓲ ꓢꓳ ꓠꓲ ꓚ ꓟꓸ ꓖꓶ ꓡ ꓕꓯ ꓥꓳ ꓠꓴ ꓙꓽ ꓪꓴꓸ ꓐꓯ ꓠꓴ ꓟꓳꓻ ꓦ ꓗꓷ ꓟꓽ ꓟꓳꓻ ꓟꓽ ꓟꓳꓻ ꓖꓶ ꓠꓲ ꓢꓳ ꓠꓲ ꓐꓯ ꓠꓲ ꓙꓽ ꓠꓬꓲꓸ ꓟꓲ ꓪꓴ-ꓢ ꓐꓯ ꓘꓶ ꓕꓱ ꓟ ꓥ ꓟꓲ ꓬꓲ ꓔꓯ ꓛꓳ ꓢꓴ ꓐꓴ꓾ ꓬꓲ ꓔꓯ ꓣꓱꓽ ꓙ ꓢꓴ ꓐꓴ꓾ ꓬꓲ ꓛꓳꓽ ꓒꓯꓹ ꓐꓴ ꓡꓰ ꓟꓳꓻ ꓢꓲ ꓠꓲ ꓗꓸ ꓚꓲ ꓙꓳ ꓙꓳˍ ꓡꓰ ꓕꓱ ꓡꓱ ꓐꓳ ꓔ ꓟ ꓑꓶꓸ ꓓꓴ ꓙꓵꓻ ꓠꓲꓹ ꓗꓪ ꓐꓰ ꓟꓽ ꓫꓱꓹ ꓟꓳˍ ꓟꓲ ꓫꓱꓹ ꓟꓳˍ ꓟ ꓡꓰ ꓐꓰ ꓟꓽ ꓟꓳˍ ꓟꓲ ꓟꓳˍ ꓟ ꓡꓰ ꓐꓰ ꓘꓳ ꓣꓴˍ ꓟ ꓠꓬꓲꓸ ꓟꓲ ꓙꓵꓻ ꓠꓲꓹ ꓗꓪ ꓐꓰ ꓘꓳ ꓣꓴˍ ꓠꓬ ꓣꓳ ꓠꓬ ꓪꓴ-ꓢ ꓤ ꓠꓱ ꓒꓬꓱꓼ ꓡ ꓓꓴ ꓟ ꓥ ꓪ꓿ ꓖꓳ ꓟ ꓡꓰ ꓟꓽ ꓞꓲ ꓘꓳ ꓣꓴˍ ꓟ ꓔꓯ ꓐꓬꓱꓽ ꓕꓱ ꓟ ꓠꓯꓸꓼ ꓗꓪ ꓦꓲ-ꓡꓲ ꓕꓱ ꓟ ꓥ ꓟꓲ ꓖꓳ ꓡꓱ ꓥꓳ꓿ ꓦꓲ-ꓡꓲ ꓓꓽ ꓟ ꓠꓯꓸꓼ ꓗꓪ ꓠꓬ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓥ ꓕ ꓑꓳꓸ ꓠꓻ ꓘꓴ ꓗꓪ ꓐꓰ ꓢꓯꓼ ꓦ ꓔꓬ ꓟ ꓮꓸ ꓙꓬ ꓘꓴꓽ ꓗꓪ ꓟꓽ ꓔꓬ ꓟ ꓮꓽ ꓙꓵ ꓔꓯ ꓠꓬ ꓪꓴ-ꓢ ꓡꓰ ꓦꓲ-ꓡꓲ ꓗꓪ ꓓꓵꓽ ꓬꓰ ꓝꓲ ꓐꓯˍ ꓡꓽ ꓟ ꓪꓰ ꓕꓳ ꓥ ꓕ ꓑꓳꓸ ꓮꓽ ꓙꓵ ꓟ ꓗꓪ ꓓꓵꓽ ꓡ ꓕꓯ ꓚꓬꓴ ꓟꓶ ꓡꓰꓳ꓿ ꓖꓳ ꓟ ꓥ ꓟꓲ ꓬꓰ-ꓢꓴ ꓙꓲ-ꓢꓴ ꓣꓳ ꓐꓱ ꓶ ꓟꓲ ꓠꓯ ꓞꓳ ꓤ ꓢꓯꓼ ꓟꓬ ꓬꓲ ꓛꓲ ꓢꓯꓼ ꓟꓬ ꓑ ꓠꓹ ꓟ ꓡ ꓕꓯ ꓠꓴ ꓥ ꓟꓲ ꓞꓳ ꓫꓵꓽ ꓞꓳ ꓙꓲꓽ ꓧꓪꓽ ꓒꓴ ꓧꓪꓽ ꓠꓯ ꓧꓪꓽ ꓫꓵ ꓫꓵꓽ ꓮ ꓡꓲ ꓕꓲ ꓫꓵꓽ ꓥ ꓟꓲ ꓬꓰ-ꓢꓴ ꓖꓳ-ꓡ-ꓖꓳ-ꓕ ꓗꓪ ꓫꓵꓻ ꓙ ꓟ ꓬꓰ-ꓢꓴ ꓥꓪ ꓠꓴꓽ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷꓳ꓿ ꓬꓰ-ꓢꓴ ꓠꓬ ꓚꓵ ꓚꓵ ꓪꓴ-ꓢ ꓬꓰˍ ꓐꓰ ꓥꓳ꓿ ꓬꓰ-ꓢꓴ ꓠꓬ ꓥꓪ ꓔꓯ ꓠꓲꓹ ꓠꓵ ꓢꓴ ꓥꓳ꓿ ꓥꓪ ꓝꓴꓲ ꓮꓽ ꓙꓵ ꓬꓲ ꓠꓲ ꓟꓯꓻ ꓙ ꓗꓷ ꓢꓲ ꓪꓴ-ꓢ ꓦꓶꓻ ꓠꓲꓹ ꓠꓬ ꓬꓲ ꓠꓲ ꓟꓯꓻ ꓙ ꓗꓷ ꓪ꓿ ꓖꓳ ꓡꓱ ꓠꓬꓲ ꓬꓰ-ꓢꓴ ꓠꓴ ꓔꓯ ꓫꓸ ꓟꓴ ꓐꓰ ꓙꓵꓻ ꓢꓲ ꓘꓳ ꓣꓴ ꓢꓴ ꓥ ꓕ ꓑꓳꓸ ꓠꓬ ꓬꓰ-ꓢꓴ ꓡꓯꓼ ꓒꓯꓹ ꓘꓴꓽ ꓗꓪ ꓬꓰ-ꓢꓴ ꓬꓲ ꓙꓵꓽˍ ꓟ ꓠꓯꓸꓼ ꓗꓪ ꓔꓬ ꓦꓲ-ꓡꓲ ꓓꓽ ꓟ ꓘꓴꓽ ꓗꓪ ꓔꓬ ꓢꓴ ꓚꓬꓴ ꓟꓶˍ ꓟ ꓐꓰ ꓕꓲ ꓡꓰ ꓬꓰ-ꓢꓴ ꓠꓲ ꓙꓵꓽ ꓔꓬ ꓟ ꓠꓯꓸꓼ ꓗꓪ ꓔꓬ ꓠꓬ ꓚꓬꓴ ꓟꓶ ꓓ꓿ ꓮ ꓡꓲꓳ ꓐꓯ ꓠꓬ ꓘꓴ ꓜꓲ ꓞꓳ ꓪꓴꓸ ꓓꓵ ꓠꓬ ꓙꓲ-ꓢꓴ ꓥ ꓡꓳ ꓐꓰ ꓬꓲ-ꓩꓴ-ꓢꓳ 5 ꓕꓱ 23 ꓝꓲꓸ ꓗꓪ ꓐꓳ ꓔ ꓟ ꓐꓰ ꓕꓲ ꓡꓰ ꓠꓬꓲꓸ ꓟꓲ ꓬꓰ-ꓢꓴ ꓠꓬ ꓣꓳ ꓔꓯ ꓙꓵꓽ ꓢꓴ꓿ ꓪꓴꓸ ꓕꓯ ꓠꓬ ꓬꓲ ꓠꓲ ꓣꓳ ꓔꓯ ꓙꓵꓽ ꓔꓬ ꓕꓯ ꓠꓬ ꓬꓰ-ꓢꓴ ꓐꓯ ꓘꓶꓽ ꓠ ꓠꓽ ꓠ ꓔ ꓥꓳ ꓥ꓿ ꓮ ꓟꓶ ꓮꓸ ꓫꓵ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓐꓯ ꓘꓶꓽ ꓪ ꓔꓲꓸ ꓐꓯ ꓘꓶꓽ ꓠ ꓠꓹ ꓛꓲ ꓟꓽ ꓠ ꓠꓹ ꓥꓳ ꓐꓯ ꓠꓬ ꓬꓲ ꓟꓯꓼ ꓤ ꓐꓴ ꓣꓳ ꓢꓲ ꓐꓱ ꓓꓴꓽˍ ꓐꓱ ꓓꓶꓽ ꓠꓲ ꓔꓲꓸ ꓠꓲ ꓞꓳꓹ ꓠꓲ ꓕꓱ ꓡꓱ ꓩꓴ ꓡ ꓥꓳ꓿ ꓖꓳ ꓟ ꓡꓰ ꓐꓰ ꓕꓲ ꓡꓰ ꓬꓰ-ꓢꓴ ꓠꓬ ꓬꓰ-ꓢꓴ ꓙꓵꓽˍ ꓟ ꓠꓯꓸ ꓗꓪ ꓔꓬ ꓠꓬ ꓬꓰ-ꓢꓴ ꓬꓲ ꓙꓵꓽ ꓗ ꓟ ꓠꓽ ꓠꓲ ꓢꓲꓽ ꓫꓬ ꓕꓳ ꓶ ꓕꓱ ꓕꓲ ꓑꓶ ꓟ ꓥꓳ꓿ ꓪꓴ-ꓢ ꓕꓳ ꓶ ꓗꓪ ꓙꓳˍ ꓟ ꓡꓰ ꓐꓰ ꓠꓴˍ ꓐꓰ ꓥꓪ ꓒꓵꓽ ꓛꓳ ꓔꓬ ꓕꓯ ꓬꓰ-ꓢꓴ ꓙꓵꓽˍ ꓟ ꓠꓯꓸꓼ ꓗꓪ ꓔꓬ ꓓꓴ ꓟ ꓥ ꓪ꓿ ꓟ-ꓕꓲ 7 ꓕꓱ 21 ꓝꓲꓸ ꓗꓪ ꓡꓳꓸ ꓠꓬ ꓕꓯ ꓥꓪ ꓐꓹ ꓐ ꓠꓲꓹ ꓡꓶꓽ ꓒꓵꓽ ꓛꓳ ꓢꓴ ꓠꓬ ꓟꓴꓽ ꓗꓪ ꓗꓴꓷꓼ ꓗꓪ ꓓꓵꓽ ꓪ ꓓꓻˍ ꓡꓳ꓿ ꓬꓰ-ꓢꓴ ꓡꓰ ꓐꓯˍ ꓠꓬ ꓬꓳ-ꓦ ꓕꓳ ꓶ 14 ꓕꓱ 15 ꓝꓲꓸ ꓗꓪ ꓐꓯˍ ꓠꓬ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳ꓿ ꓬꓰ-ꓢꓴ ꓕꓵꓼ ꓪ ꓓꓽ ꓟ ꓠꓽ ꓠꓴ ꓪꓽ ꓣꓳ ꓙꓲ ꓙꓲ ꓢꓪꓸ ꓠꓬꓲ ꓛꓳ꓿ ꓟ-ꓕꓲ 5 ꓕꓱ ꓐꓰ 7 ꓕꓱ ꓕꓲ ꓟ ꓥꓳ꓿ ꓕꓱ ꓟ ꓬꓲ ꓘꓴꓽ ꓗꓪ ꓮꓽ ꓙꓵ ꓟꓸ ꓖꓴ ꓡꓱ ꓫꓵꓽ ꓥ ꓪ꓿ ꓥꓪꓽ ꓕꓱ ꓗꓪ ꓐꓰ ꓫꓵꓽ ꓕꓱ ꓖꓳ ꓡꓱ ꓗꓪ ꓛꓲ ꓠꓬꓲ ꓖ-ꓡꓲ-ꓡꓲ ꓪꓽ ꓚꓲ ꓗꓪ ꓓꓯ ꓖꓰ ꓢꓲ ꓠꓬꓲ ꓮꓽ ꓙꓵ ꓟꓸ ꓖꓴ ꓡꓰꓳ꓿ ꓖꓳ ꓟ ꓔꓯ ꓠꓴ ꓐꓰ ꓥꓪ ꓠꓲꓹ ꓡꓶꓸ ꓢꓲꓽ ꓡꓶꓸ ꓢꓲ ꓛꓳ ꓠꓬ ꓬꓰ-ꓢꓴ ꓕꓵꓼ ꓪ ꓔꓯ ꓛꓳ ꓔꓬ ꓟ ꓥ ꓪ꓿ ꓖꓳ ꓡꓱ ꓠꓬꓲ ꓘꓳ ꓣꓴˍ ꓟ ꓔꓯ ꓐꓬꓱꓽ ꓠꓬ ꓩꓴ ꓡꓰ ꓒꓳꓹ ꓟꓶ ꓡꓰ ꓗꓸ ꓠꓯꓸ ꓩꓴ ꓐꓬꓱꓽ ꓔꓯ ꓠꓬꓲ ꓠꓹ ꓕꓯ ꓓꓻ ꓡꓰꓳ꓿ ꓠꓬꓲꓸ ꓟꓲ ꓣꓳꓽ ꓠꓬ ꓮꓸ ꓓꓯꓽ ꓗꓪ ꓐꓰ ꓢ-ꓓꓯ ꓡꓰ ꓘꓳꓼ ꓟꓶ ꓡꓰ ꓫꓵꓽ ꓥ ꓪ꓿ ꓩꓴ ꓓꓳꓽ ꓓꓰ ꓟ ꓕꓼ ꓘꓳꓼ ꓡ ꓕꓼ ꓠꓽ ꓟꓽ ꓫꓵ ꓡ꓿ ꓮꓽ ꓘꓶꓸ ꓪꓽ ꓠꓬꓹ ꓓꓴ ꓟ ꓠꓬ 15 ꓧꓶ ꓛꓲ 20 ꓧꓶ ꓛꓲ ꓕꓽ ꓢꓲ ꓫꓵꓻ ꓡ ꓥ꓿ ꓖꓳ ꓡꓱ ꓥ ꓖꓳ ꓡꓱ ꓥ ꓟꓲ ꓮꓽ ꓘꓶꓸ ꓟꓽ ꓪꓽ ꓡꓰ ꓟ ꓠꓬ ꓦ ꓠ ꓡꓰ ꓢ ꓙꓵꓹ ꓡꓲ ꓙꓵꓹ ꓕꓽ ꓢꓲ ꓫꓵꓻ ꓡ ꓗꓴꓸ ꓥ꓿ ꓖꓳ ꓡꓱ ꓥ ꓟꓲ ꓩꓴ ꓟ ꓬꓲ ꓓꓳꓽ ꓟ ꓣꓳ ꓠꓯꓸꓼ ꓗꓪ ꓗꓶ ꓩꓴ ꓡ ꓕꓽ ꓪꓴꓸ ꓡꓰ ꓮ ꓡꓲ ꓥ ꓟꓲ ꓕꓲ ꓑꓹ ꓟꓽ ꓫꓬꓻ ꓖꓶ ꓦꓬꓼ ꓑꓹ ꓙ ꓠꓽ ꓠꓲ ꓬꓲ ꓓꓳꓽ ꓟ ꓕꓱ ꓡꓱ ꓛꓱ ꓕꓽ ꓫꓵꓻ ꓗꓽ ꓓꓴ ꓟꓽ ꓓꓰꓽ ꓥꓳ ꓐꓯ ꓓꓴ ꓟ꓿ ꓮꓸ ꓓꓯꓽ ꓗꓪ ꓐꓰ ꓕꓳꓹ ꓩꓴ ꓡ ꓟ ꓮꓸ ꓓꓯꓽ ꓔꓯ ꓕꓳꓹ ꓥꓳ ꓡꓰ ꓢꓲ ꓠꓲ ꓬꓲ ꓫꓵꓽ ꓠꓯ ꓬꓲ ꓫꓵꓽ ꓟ ꓙꓵꓻ ꓠꓬ ꓬꓲ ꓞꓲꓼ ꓤ ꓡꓯꓹ ꓤ ꓥ ꓕ ꓑꓳꓸ ꓔꓯ ꓥ ꓟꓲ ꓩꓴ ꓓꓳꓽ ꓖꓳ ꓟ ꓓꓵꓽ ꓡꓰ ꓖꓳ ꓪ꓿ ꓠꓬꓲꓸ ꓟꓲ ꓩꓴ ꓓꓳꓽ ꓓꓵꓽ ꓡꓰ ꓟ ꓑꓶꓸ ꓓꓴ ꓬꓰ-ꓢꓴ ꓙꓲ-ꓢꓴ ꓠꓬ ꓩꓴ ꓓꓳꓽ ꓕꓱ ꓟ ꓔꓯ ꓚꓬꓴ ꓙ ꓠꓹ ꓟ ꓛꓬꓼ ꓟꓵˍ ꓔꓳꓸ ꓗꓪ ꓙꓰ ꓠꓹ ꓟ ꓕꓲ ꓞꓲꓼ ꓕꓲ ꓑ ꓫꓸ ꓙꓵˍ ꓟ ꓓꓳꓼ ꓕꓱ ꓟ ꓔꓯ ꓫꓬꓻ ꓡꓰ ꓠꓹ ꓟ ꓠꓬ ꓬꓰ-ꓢꓴ ꓠꓬ ꓣꓳ ꓐꓱ ꓡꓯꓼ ꓐꓳ ꓔꓶꓸ ꓓꓴ ꓗꓪ ꓫꓵꓻ ꓙ ꓢꓲ ꓣꓳ ꓫꓵꓻ ꓟꓲ ꓬꓲ ꓛꓲ ꓫꓵꓻ ꓠ ꓗꓷ ꓡꓰꓳ꓿ ꓙꓵꓻ ꓠꓲꓹ ꓗꓪ ꓐꓰ ꓬꓰ-ꓢꓴ ꓙꓲ-ꓢꓴ ꓔꓯ ꓘꓳ ꓣꓴˍ ꓠꓬ ꓛꓬꓼ ꓟꓵꓽ ꓗꓪ ꓙꓰ ꓟꓽ ꓛꓵ ꓐꓯˍ ꓟ ꓬꓲ ꓟꓸ ꓟꓲꓽ ꓥ ꓪ꓿ ꓮꓳ ꓟ ꓠꓬ ꓘꓳ ꓣꓴˍ ꓟ ꓔꓯ ꓐꓬꓱꓽ ꓪꓴ-ꓢ ꓡꓯꓼ ꓒꓯꓹ ꓗꓪ ꓔꓬ ꓠꓬ ꓬꓲ ꓖꓳ ꓡꓱ ꓥꓳ꓿ ꓖꓳ ꓟ ꓬꓰ-ꓢꓴ ꓫꓵꓻ ꓙ ꓠꓹ ꓟ ꓕꓱ ꓟ ꓠꓬ ꓕꓲ ꓕꓶꓹ ꓕꓲ ꓞꓲꓼ ꓫꓵꓻ ꓡꓳ ꓫꓵꓽ ꓟꓽ ꓥ ꓐꓷ꓿ ꓧꓶꓸ ꓕꓯ ꓡꓰ ꓬꓲ ꓙ ꓖꓴ ꓟ ꓝꓲ ꓔ ꓟ ꓑꓶꓸ ꓓꓴ ꓬꓲ ꓶꓻ ꓥꓳꓽ ꓟ ꓟꓳꓸ ꓙ ꓔ ꓟ ꓑꓶꓸ ꓓꓴ ꓪꓴꓸ ꓡꓰ ꓟꓳꓻ ꓙ ꓦ ꓢꓲ ꓠꓲ ꓒꓬꓱꓼ ꓡ ꓔꓬ ꓫꓵꓽ ꓫꓵꓽ ꓪꓴ ꓥ ꓐꓷ꓿ ꓟ-ꓕꓲ 5 ꓕꓱ 18 ꓝꓲꓸ ꓗꓪ ꓡꓳꓸ ꓠꓬ ꓕꓯ ꓙꓵꓽ ꓗ ꓕꓳ ꓶ ꓗꓪ ꓕꓲ ꓔꓳꓹ ꓕꓲ ꓖꓳ ꓙ ꓥ ꓟꓲ ꓟꓽ ꓐꓲ ꓡ ꓟꓽ ꓗꓷ ꓡꓰ꓿ ꓟꓴꓽ ꓗꓪ ꓟꓲ ꓠꓯ ꓠꓬ ꓮꓽ ꓙꓵ ꓟꓽ ꓙꓳ ꓐꓰ ꓗꓷ ꓡꓰˍ ꓥꓳ꓿ ꓳꓸ ꓟ ꓠꓬ 2 ꓒꓲ-ꓕꓱ ꓕꓳ ꓶ 3 ꓕꓱ 10 ꓝꓲꓸ 13 ꓝꓲꓸ ꓗꓪ ꓐꓳ ꓔ ꓡꓳ꓿ ꓬꓲ ꓒꓲꓹ ꓙꓳˍ ꓟ ꓥ ꓕ ꓑꓳꓸ ꓥꓶˍ ꓟ ꓮꓸ ꓔꓳꓸ ꓗꓪ ꓛꓴ ꓙꓲ ꓡꓰˍ ꓥꓳ꓿ ꓖꓳ ꓡꓱ ꓥ ꓟꓲ ꓪꓴ-ꓢ ꓐꓯ ꓘꓶ ꓕꓱ ꓟ ꓠꓽ ꓬꓲ ꓟꓬ ꓔꓲꓸ ꓕꓲ ꓔꓲꓸ ꓤ ꓥ ꓟꓲ ꓬꓲ ꓖꓳꓽ ꓟꓽ ꓗꓷ ꓡꓰ ꓙꓳ ꓕꓱ ꓡꓱ ꓐꓲ ꓡ ꓓꓴ ꓟ ꓥ ꓪ ꓐꓯ ꓠꓴ ꓟ ꓔꓯ ꓢꓲ ꓕꓽ ꓟꓲ ꓡꓰ ꓝꓲ꓿ ꓪꓴ-ꓢ ꓐꓯ ꓔ ꓟ ꓐꓯ ꓘꓶ ꓕꓱ ꓡꓱ ꓐꓲ ꓡ ꓗꓷꓳ꓿ ꓕꓱ ꓟ ꓠꓬ ꓗꓳꓸ ꓡ ꓟ ꓗꓪ ꓐꓲ ꓬꓰ ꓖꓴˍ ꓟ ꓐꓯ ꓘꓶ ꓥ ꓡꓳ꓿ ꓮ ꓟꓶ ꓣꓳ ꓟꓲꓽ ꓕꓯꓽ ꓢꓲ ꓗꓪ ꓐꓲ ꓡ ꓠ ꓔ ꓟ ꓐꓯ ꓘꓶ ꓔꓯ ꓮꓸ ꓔꓲꓸ ꓣꓳ ꓓꓵꓽ ꓙ ꓠꓬꓲ ꓢꓲ ꓡꓯ꓿ ꓐꓲ ꓡ ꓠ ꓔ ꓟ ꓐꓯ ꓘꓶ ꓕꓱ ꓟ ꓠꓽ ꓠꓲ 2 ꓒꓲ-ꓕꓱ ꓕꓳ ꓶ 2 ꓕꓱ 1 ꓝꓲꓸ 3 ꓝꓲꓸ ꓗꓪ ꓡꓳꓹ ꓬꓰˍ ꓟ ꓦꓬꓼ ꓠꓬꓲ ꓗꓪ ꓠꓬ ꓟꓽ ꓔꓱꓹ ꓟ ꓟꓸ ꓒ ꓮꓽ ꓟꓬꓹ ꓓꓳ ꓡ ꓢꓲ ꓠꓲ ꓧꓳꓽ ꓪꓴꓸ ꓙꓰ ꓡ ꓥꓳ ꓐꓰ ꓐꓳ ꓔ ꓡꓳ꓿ ꓕꓱ ꓟ ꓠꓬ ꓣꓳ ꓟꓲꓽ ꓕꓯꓽ ꓢꓲ ꓗꓪ ꓒꓬꓱꓼ ꓡ ꓠ ꓗꓹ ꓟ ꓮ ꓟꓶˍ ꓟꓲ ꓡꓯꓼ ꓫꓵ ꓒꓬꓱꓼ ꓡ ꓔꓬ ꓥꓳ꓿ 1 ꓕꓲ-ꓟꓳ-ꓕꓲ-ꓪꓴ ꯊꓳ ꓶ 4 ꓕꓱ 3 ꓝꓲꓸ ꓠꓯꓸꓼ ꓗꓪ ꓡꓳꓸ ꓠꓬ ꓕꓯ ꓠꓬ ꓔꓱꓹˍ ꓟ ꓟꓸ ꓟꓲ ꓔꓯ ꓐꓰ ꓧꓹ ꓔ ꓬꓰ ꓢꓲ ꓠꓬꓲ ꓟꓽ ꓔꓱꓹˍ ꓟ ꓟꓸ ꓟꓲ ꓔꓯ ꓠ ꓠꓹ ꓠꓹ ꓟ ꓠꓸ ꓑꓳ ꓠꓲꓹ ꓟꓵˍ ꓟ ꓮꓽ ꓟꓬꓹ ꓓꓳ ꓡ ꓥꓳ ꓙꓳ꓿ ꓠꓸ ꓑꓳ ꓠꓲꓹ ꓟꓵ ꓐꓯˍ ꓟ ꓠꓬ ꓠꓸ ꓑꓳ ꓮꓽ ꓘꓶꓸ ꓢꓰꓽ ꓡꓲꓽ ꓡ ꓕꓯ ꓟꓽ ꓛꓰꓹ ꓟꓽ ꓓ ꓗ ꓠꓯ ꓗꓪ ꓠꓴ ꓡꓯꓼ ꓢꓰ ꓙꓳˍ ꓟ ꓗꓪ ꓤ ꓠꓱ ꓔ ꓕꓽ ꓠꓽ ꓮ ꓡꓲ ꓔꓯ ꓛꓱꓽ ꓖꓶ ꓡꓯꓼ ꓟꓶˍ ꓥꓳ꓿ ꓖꓳ ꓡꓱ ꓖꓶ ꓞꓳ ꓟꓳꓽ ꓟꓳꓽ ꓡ ꓕꓽ ꓠꓽ ꓡꓯꓼ ꓢꓰ ꓙꓳˍ ꓟ ꓗꓪ ꓮ ꓡꓲ ꓡꓯꓼ ꓡꓰ ꓡꓯꓼ ꓟꓽ ꓠ ꓮꓸ ꓓꓲꓽ ꓠꓲꓹ ꓟꓵ ꓮꓸ ꓓꓲꓽ ꓛꓰꓹ ꓠꓲꓹ ꓫꓵ ꓟꓽ ꓛꓰꓹ ꓠꓬ ꓠꓽ ꓬꓰ ꓟꓽ ꓓ ꓔ ꓟ ꓡꓰ ꓐꓰ ꓠꓬꓲꓸ ꓟꓲꓽ ꓟꓲ ꓠꓯ ꓡꓳꓹ ꓬꓰˍ ꓟ ꓦꓬꓼ ꓠꓬꓲ ꓗꓪ ꓥ ꓟꓲ ꓟꓸ ꓟꓲ ꓜꓲꓽ ꓔꓯꓹ ꓡ ꓟꓽ ꓔꓱꓹˍ ꓟ ꓟꓸ ꓟꓲ ꓟꓸ ꓟꓲ ꓕꓱ ꓟ ꓔꓯ ꓟꓳꓸ ꓒꓶꓻ ꓩꓴ ꓡ ꓢꓲ ꓠꓲ ꓠ ꓠꓹ ꓟꓲꓽˍ ꓟ ꓟꓸ ꓟꓲ ꓬꓲ ꓫꓵꓹ ꓙꓵꓽ ꓗꓷ ꓩꓴ ꓡ ꓢꓲ ꓡꓳꓹ ꓬꓰˍ ꓟ ꓦꓬꓼ ꓠꓬꓲ ꓗꓪ ꓕꓱ ꓡꓱ ꓗꓷ ꓡ ꓥꓳ ꓐꓯˍ ꓟ ꓠꓬ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓒꓬꓱꓼ ꓡ ꓔꓬ ꓓꓴ ꓟ ꓥ ꓪ꓿ ꓖꓳ ꓡꓱ ꓥ ꓪ ꓑꓶꓸ ꓓꓴ ꓟꓸ ꓟꓲ ꓕꓲ ꓫꓳ ꓕꓲ ꓫꓳ ꓔꓯ ꓣꓳ ꓜꓱꓽ ꓢꓲ ꓠꓲ ꓦꓰꓹ ꓖꓳ ꓡꓱ ꓙꓲ ꓚꓱꓹ ꓓꓽ ꓟ ꓫꓬꓹ ꓔ ꓟ ꓟꓲ ꓐꓯ ꓖꓴ ꓐꓯ ꓖꓴ ꓟꓽ ꓓ ꓒꓬꓱꓼ ꓡꓳ꓿ ꓮ ꓟ ꓡꓰ ꓟꓽ ꓞꓲ ꓟ-ꓕꓲ 24 ꓕꓱ 48 ꓝꓲꓸ ꓗꓪ ꓥꓪ ꓢꓲ ꓒꓽ ꓠꓲꓹ ꓞ ꓟꓽ ꓡ ꓐꓯ ꓢꓲ ꓠꓲ ꓚꓳ ꓑꓸ ꓛꓳꓽ ꓒꓯꓹ ꓐꓴ ꓢꓯꓼ ꓡꓯꓽ ꓘꓳ ꓔꓴ ꓡ ꓥꓳ ꓙꓳ꓿ ꓮ ꓟꓶ ꓣꓳ ꓟꓲꓽ ꓕꓯ ꓐꓲ ꓡ ꓓꓴ ꓟ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓡꓳꓸ ꓠꓬ ꓠꓬ ꓢꓲ ꓒꓽ ꓚꓳ ꓑꓸ ꓠꓬ ꓢꓯꓼ ꓡꓯꓽ ꓘꓳ ꓢꓴ ꓬꓰ ꓟꓽ ꓓ ꓙꓳ꓿ ꓚꓳ ꓑꓸ ꓐꓯˍ ꓟ ꓠꓬ ꓪꓴ-ꓢ ꓟꓲꓽ ꓟꓯꓻ ꓢꓴ ꓟꓽ ꓧꓳꓹ ꓟꓽ ꓪꓽ ꓡꓯꓽ ꓘꓳˍ ꓟ ꓦꓬꓼ ꓠꓬꓲ ꓐꓲ ꓡ ꓥꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪˍ ꓟꓲ ꓐꓲ ꓡ ꓔꓬ ꓕꓲ ꓣꓳ ꓠꓴ ꓐꓯ ꓥꓪ ꓟꓽ ꓪꓽ꓾ ꓥꓪ ꓐꓯ ꓠꓴ ꓟꓽ ꓪꓽ꓾ ꓠꓴ ꓠꓽ ꓠꓴ ꓕꓲ ꓚꓱꓹ ꓒꓶꓻ꓾ ꓥꓪ ꓠꓽ ꓥꓪ ꓕꓲ ꓚꓱꓹ ꓒꓶꓻ ꓢꓲ ꓠꓲ ꓪꓴ-ꓢ ꓐꓯ ꓘꓶ ꓕꓱ ꓟ ꓔꓯ ꓡꓯꓼ ꓟꓲ ꓡꓯꓼ ꓟꓲ ꓒꓶꓻ ꓒꓶꓻ ꓠꓲ ꓟꓽ ꓓ ꓟ ꓦꓬꓼ ꓠꓬꓲ ꓠꓬꓲꓸ ꓟꓲ ꓣꓳ ꓦꓬꓼ ꓠꓬꓲ ꓗꓪ ꓐꓲ ꓡꓳ ꓫꓵꓽ ꓥ ꓪ꓿ ꓝꓮꓲ ꓮ ꓟꓶ ꓟꓲꓽ ꓕꓯꓽ ꓢꓲ ꓐꓲ ꓡ ꓠ ꓔ ꓓꓴ ꓟ ꓠꓬ ꓬꓳ-ꓦ ꓕꓳ ꓶ 14 ꓕꓱ 2 ꓝꓲꓸ ꓗꓪ ꓠꓴ ꓪꓽ ꓐꓱ ꓶ ꓔꓬ ꓖꓴ ꓫꓬꓹ ꓖꓶ ꓓꓳ ꓡꓰ ꓠꓬ ꓥꓪ ꓝꓮꓲ ꓕꓲ ꓧꓪꓹ ꓡ ꓢꓲ ꓠꓴ ꓪꓽ ꓔꓯ ꓥꓪ ꓡꓰ ꓗꓪ ꓔꓬ ꓠꓬ ꓖꓳ ꓗꓪ ꓔꓬ ꓝꓲ ꓠꓹ ꓟ ꓣꓳ ꓖꓶ ꓡ ꓥꓳ ꓐꓰ ꓕꓱ ꓟ ꓥ ꓟꓲ ꓐꓲ ꓡ ꓓꓴ ꓥꓳ꓿ ꓬꓲ ꓟꓬ ꓢꓶꓽ ꓕꓲ ꓔꓳꓹˍ ꓟꓲ ꓟꓽ ꓐꓲ ꓡ ꓗꓷ ꓡꓰ ꓟꓽ ꓠ꓿ ꓢꓲ ꓒꓽ ꓬꓰ-ꓢꓴ ꓣꓳ ꓔꓯ ꓕꓲ ꓠꓬꓲ ꓣꓳ ꓡ ꓬꓲ ꓙꓵꓹ ꓬꓲ ꓦꓬꓼ ꓠꓬꓲ ꓛꓲ ꓡ ꓕꓯ ꓣꓳ ꓔꓯ ꓫꓵꓻ ꓘꓶꓽ ꓡꓰ ꓥ ꓟꓲ ꓢꓯꓸ ꓬꓲ ꓡ ꓝꓲ 1 ꓕꓲ-ꓢ-ꓡꓳ-ꓠꓲ-ꓬ ꓕꓳ ꓶ 4 ꓕꓱ 16 17 ꓝꓲꓸ ꓗꓪ ꓐꓯˍ ꓟ ꓡꓰ ꓐꓰ ꓬꓲ ꓖꓳ ꓡꓱ ꓑꓶꓸ ꓡꓰ ꓢꓲ ꓠꓬꓲ ꓣꓳ ꓠꓬ ꓮ ꓕꓯˍ ꓟꓲ ꓢꓲ ꓒꓽ ꓐꓰ ꓕꓲ ꓪꓺꓼ ꓔꓬ ꓙꓰ ꓠꓹ ꓟ ꓬꓲ ꓙꓵꓹ ꓕꓲ ꓟ ꓣꓳ ꓐꓱ ꓙ ꓟꓳ ꓔ ꓡꓳ꓿ ꓖꓳ ꓟ ꓥ ꓟꓲ ꓐꓲ ꓡ ꓠ ꓗꓹ ꓡꓳ꓿ ꓡꓳꓹ ꓬꓰ ꓟ ꓦꓬꓼ ꓠꓬꓲ ꓗꓪ ꓠꓬ ꓡ ꓞꓳ ꓔꓯ ꓠꓬꓲꓽ ꓐꓱ ꓐꓰ ꓐꓱ ꓡ ꓥꓳ꓿ ꓛꓬꓼ ꓟꓵ ꓖꓰ ꓢꓴ ꓕꓲ ꓐꓱ꓾ ꓟꓴꓽ ꓗꓪ ꓖꓰ ꓢꓴ ꓕꓲ ꓐꓱ ꓐꓰ ꓐꓱ ꓡ ꓥꓳ ꓐꓰ ꓟ-ꓕꓲ 25 ꓕꓱ 35 41 ꓝꓲꓸ ꓗꓪ ꓐꓳ ꓔ ꓓꓴ ꓟ ꓥ ꓪ꓿ ꓖꓳ ꓡꓱ ꓥ ꓟ ꓑꓶꓸ ꓓꓴ ꓮ ꓡꓲ ꓥ ꓟꓲ ꓡꓳꓹ ꓬꓰ ꓟ ꓦꓬꓼ ꓠꓬꓲ ꓗꓪ ꓠꓬ ꓟꓲ ꓠꓯ ꓞꓳ ꓤ ꓐꓴ ꓔꓯ ꓠꓬꓲꓽ ꓐꓶꓽ ꓘꓶꓽ ꓡ꓿ ꓬꓰ-ꓢꓴ ꓙꓳ ꓢꓴ ꓠꓬ ꓢꓯꓼ ꓟꓬ ꓙꓳ꓿ ꓬꓳ-ꓦ ꓕꓳ ꓶ 3 ꓕꓱ 36 ꓝꓲꓸ ꓗꓪ ꓐꓯˍ ꓟ ꓡꓰ ꓐꓰ ꓪꓴ-ꓢ ꓬꓲ ꓐꓯ ꓘꓶꓽ ꓣꓳ ꓠꓯꓸꓼ ꓗꓪ ꓜꓽ ꓓꓵꓽ ꓔ ꓠꓬ ꓢꓯꓼ ꓟꓬ ꓥꓳ ꓫꓵꓽ꓿ ꓪꓴ-ꓢ ꓐꓯ ꓘꓶꓽ ꓔꓯ ꓢꓯꓼ ꓦ ꓧꓳꓽ ꓔ ꓥ ꓐꓰ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓐꓳ ꓔ ꓥ꓿ ꓢꓲꓽ ꓫꓬ ꓕꓳ ꓶ ꓮꓽ ꓙꓵ ꓟ ꓠꓬ ꓪꓴ-ꓢ ꓢꓯꓼ ꓦ ꓧꓳꓽ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓬ ꓟ ꓥꓪ ꓟ ꓔꓯ ꓖꓳ ꓟꓶꓸ ꓖꓶ ꓠꓹ ꓟ ꓙꓵꓻ ꓫꓬꓹ ꓟ ꓗꓪ ꓜꓻ ꓓꓰꓽ ꓡꓰ ꓝꓲ ꓠꓹ ꓟ ꓕꓱ ꓡꓱ ꓫꓵꓽ ꓙꓲ ꓖꓴ ꓙꓳˍ ꓥ꓿ ꓪꓴ-ꓢ ꓡꓰ ꓢꓯꓼ ꓦ ꓧꓳꓽ ꓔ ꓟ ꓠꓬ ꓮꓸ ꓓꓯꓽ ꓔꓯ ꓧꓳꓽ ꓔ ꓥ꓿ ꓢꓲꓽ ꓫꓬ ꓕꓳ ꓶ ꓕꓱ ꓟ ꓔꓯ ꓧꓳꓽ ꓔ꓾ ꓪꓴ-ꓢ ꓐꓯ ꓘꓶꓽ ꓕꓱ ꓟ ꓔꓯ ꓧꓳꓽ ꓔ꓿ ꓟ-ꓕꓲ 4 ꓕꓱ 4 ꓝꓲꓸ ꓗꓪ ꓢ-ꓓꓯ ꓡꓰ ꓠꓴ ꓠꓬ ꓡꓳ ꓓꓰ ꓕꓱ ꓟ ꓔꓯ ꓑꓸ ꓑꓸ ꓒꓬꓱꓼ ꓡ ꓝꓲ ꓜꓽ ꓟꓵ ꓮꓸ ꓫꓵ ꓠꓲꓹ ꓦꓲ ꓟꓶ ꓫꓵꓻ ꓪ꓿ ꓬꓰ-ꓢꓴ ꓔꓯ ꓕꓱ ꓡꓱ ꓐꓯ ꓖꓶˍ ꓕꓯ ꓬꓰ-ꓢꓴ ꓠꓲ ꓐꓯˍ ꓟ ꓠꓬ ꓞꓳ ꓤ ꓠꓬ ꓑ ꓑ ꓗꓪ ꓐꓰ ꓡꓰ ꓢꓯꓸ ꓔꓬ ꓟ ꓥ꓿ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ꓿ ꓠꓬꓲꓸ ꓟꓲ ꓣꓳ ꓪꓴ-ꓢ ꓤ ꓠꓱ ꓐꓴ ꓢꓯꓸ ꓔꓬ ꓐ ꓡ ꓠꓹ ꓟ ꓦ ꓜꓽ ꓓꓴ ꓑ ꓑ ꓕꓱ ꓟ ꓠꓽ ꓠꓲ ꓪꓴ-ꓢ ꓐꓯ ꓘꓶꓽ ꓕꓱ ꓟ ꓥꓳ꓿ ꓪꓴ-ꓢ ꓐꓯ ꓘꓶꓽ ꓜꓽ ꓐꓯˍ ꓟ ꓕꓱ ꓟ ꓠꓬ ꓪꓴ-ꓢ ꓐꓯ ꓘꓶꓽ ꓪ ꓐꓯˍ ꓟ ꓡꓰ ꓐꓰ ꓠꓴ ꓒꓵꓽ ꓛꓳ ꓬꓰ ꓠꓲꓹ ꓡꓶꓸ ꓢꓲꓽ ꓡꓶꓸ ꓬꓰ ꓐꓯˍ ꓟ ꓬꓲ ꓟꓸ ꓟꓲ ꓓꓽ ꓟ ꓥ ꓪ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓠꓬ ꓕꓲ ꓠꓬꓲ ꓠꓬ ꓐꓲ ꓡ ꓥꓳ꓿ ꓧꓶꓸ ꓕꓯ ꓝꓸ ꓗꓷ ꓟ ꓟꓷꓽ ꓠꓷꓹ ꓝꓸ ꓘꓶꓽ ꓜꓽ ꓟꓶ ꓜꓽ ꓞꓲꓼ ꓤ ꓡꓯꓹ ꓤ ꓗꓪ ꓐꓰ ꓐꓯˍ ꓟ ꓥ ꓟꓲ ꓐꓲ ꓡ ꓖꓴ꓿ ꓑꓲꓸ ꓠꓹ ꓟ ꓧꓪꓽ ꓙꓲ ꓐꓴ ꓞꓲꓼ ꓬꓰ-ꓢꓴ ꓬꓲ ꓗꓪꓸ ꓙꓲ ꓟ ꓠꓲ ꓣꓳ ꓔꓯ ꓬꓲ ꓙꓵꓻ ꓫꓬꓹ ꓟ ꓠꓲ ꓣꓳ ꓔꓯ ꓕꓱ ꓖꓶˍ ꓟ ꓟꓲ ꓐꓲ ꓡ ꓖꓴ꓿ ꓬꓲ ꓛꓲ ꓑ ꓙ ꓢꓴ ꓮ ꓣꓳ ꓤ ꓬꓲ ꓛꓲ ꓬꓲ-ꓢ ꓬꓲ ꓛꓲ ꓮ ꓣꓳ ꓤ ꓑ ꓙꓽˍ ꓟ ꓡꓰ ꓐꓰ ꓣꓳ ꓬꓲ ꓛꓲ ꓬꓰ-ꓢꓴ ꓑ ꓙꓽ ꓗꓷꓳ꓿ ꓮꓽ ꓠꓱ ꓟꓲꓽ ꓠꓱ ꓕꓯ ꓠꓬ ꓡꓱꓽ ꓬꓰ ꓕꓳ ꓶ 1 ꓕꓱ ꓠꓯꓸꓼ ꓗꓪ ꓡꓳꓸ ꓠꓬꓹ ꓕꓯ ꓕꓱ ꓡꓱ ꓔ ꓡꓳꓸ ꓟꓳˍ꓿ ꓝꓴꓲ ꓙꓳ ꓢꓴ ꓟ ꓮꓸ ꓠꓬꓲꓽ ꓟ ꓮ ꓣꓳ ꓪꓴꓸ ꓙꓵꓽ ꓕꓱ ꓡꓱ ꓚꓰꓹ ꓦ ꓢꓲ ꓠꓲ ꓔꓲ ꓒ ꓓꓽ ꓟ ꓠꓲ ꓢꓰꓼ ꓐꓴ ꓢꓲ ꓠꓲ ꓕꓲ ꓣꓳ ꓟ ꓫꓵꓹ ꓛꓲ ꓟ ꓠꓬ ꓙꓳ ꓙꓱꓽ ꓙꓽ ꓟ ꓫꓵꓽ ꓝꓸ ꓥ꓿ ꓳꓸ ꓟ ꓥ ꓟꓲ ꓬꓰ-ꓢꓴ ꓡ ꓠꓹ ꓟ ꓶꓻ ꓥꓳꓽ ꓕꓲ ꓟ ꓥꓳ꓿ ꓮꓽ ꓠꓱ ꓗꓪ ꓟ ꓜꓽ ꓪꓴꓽ ꓢꓰꓽˍ ꓟ ꓦꓬꓼ ꓠꓬꓲ ꓗꓪ ꓥ ꓟꓲ ꓦꓲ ꓘꓳ ꓑꓮꓲ ꓗꓪ ꓬꓰˍ ꓕꓯ ꓥ ꓟꓲ ꓖꓳ ꓡꓱ ꓥꓳ ꓡꓯ꓿ ꓜꓽ ꓪꓴꓽ ꓫꓵꓹ ꓛꓲ ꓟ ꓠꓬ ꓮ ꓣꓳ ꓟ ꓫꓵꓻ ꓢꓲ ꓝꓲ ꓠꓲ ꓕꓲ ꓘꓳꓼ ꓙꓳˍ ꓟ ꓮ ꓣꓳ ꓕꓲ ꓟ ꓫꓵꓻ ꓝꓲ ꓢꓲ ꓠꓲ ꓬꓲ ꓫꓵꓽ ꓟ ꓗꓹ ꓘꓶꓽˍ ꓟꓲ ꓪꓴꓸ ꓕꓯ ꓠꓬ ꓬꓲ ꓛꓲ ꓟ ꓑ ꓗꓷꓳ꓿ ꓬꓲ ꓙꓵꓽ ꓳ ꓡꓰ ꓟꓽ ꓟꓲ ꓦ ꓢꓴ ꓔꓯ ꓠꓬ ꓟꓶꓽ ꓬꓰ ꓖꓴ ꓪ꓿ ꓖꓳ ꓟ ꓡꓰ ꓐꓰ ꓠꓬꓲꓸ ꓟꓲ ꓢꓲ ꓒꓽ ꓬꓰ-ꓢꓴ ꓠꓬ ꓣꓳ ꓬꓲ ꓛꓲ ꓛꓬꓼ ꓟꓵꓽ ꓗꓪ ꓣꓳ ꓠꓽ ꓛꓬꓼ ꓟꓵꓽ ꓗꓪ ꓙꓰ ꓠꓹ ꓟ ꓛꓬꓼ ꓟꓵꓽ ꓤ ꓠꓱ ꓒꓬꓱꓼ ꓣꓳ ꓫꓵꓽ ꓥꓳ꓿ ꓢ-ꓓꓯ ꓘꓶꓽ ꓠ ꓠꓹ ꓠꓬ ꓢ-ꓓꓯ ꓛꓳ ꓑꓸ ꓒꓬꓱꓼ ꓣꓳ ꓫꓵꓽ ꓥꓳ꓿ ꓖꓳ ꓡꓱ ꓥ ꓟꓲ ꓢ-ꓓꓯ ꓗꓪ ꓐꓰ ꓬꓰ-ꓢꓴ ꓠꓲ ꓚꓬꓴ ꓙ ꓠꓹ ꓟ ꓐꓱ ꓣꓳ ꓬꓲ ꓛꓲ ꓟ ꓡꓯꓼ ꓐꓳ ꓔꓶꓸ ꓓꓴ ꓗꓪ ꓬꓳ-ꓦ ꓕꓳ 19 ꓕꓱ 30 ꓝꓲꓸ ꓗꓪ ꓬꓰ ꓓꓳ ꓡꓰꓳ ꓐꓯ ꓢꓲ ꓠꓲ ꓡꓯꓼ ꓐꓳ ꓔꓶꓸ ꓓꓴ ꓗꓪ ꓚꓬꓴˍ ꓟ ꓟꓬꓽ ꓙꓵꓽ ꓬꓰ ꓓꓳ ꓡꓰꓳ꓿ ꓣꓳ ꓠꓬ ꓬꓲ ꓔꓯ ꓙꓵꓻ ꓬꓲ ꓐꓯ ꓘꓶꓽ ꓔꓯ ꓠ ꓠꓹ ꓬꓲ ꓕꓵꓼ ꓪ ꓔꓯ ꓛꓳ ꓖꓳ ꓡꓱ ꓠꓬ ꓣꓳ ꓠꓬ ꓚꓬꓴ ꓟꓶ ꓓꓴ ꓥ ꓪ꓿ ꓬꓰ-ꓢꓴ ꓡꓻˍ ꓟ ꓬꓰ-ꓢꓴ ꓫꓸ ꓙꓵ ꓡꓻˍ ꓟ ꓠꓬ ꓮꓽ ꓔꓳ ꓫꓵꓽ ꓟꓽ ꓥ꓿ ꓠꓴˍ ꓐꓰ ꓥꓪ ꓔꓯ ꓠꓲꓹ ꓠꓵ ꓠꓬꓲ ꓡꓯꓼ ꓐꓳ ꓔꓶꓸ ꓓꓴ ꓗꓪ ꓫꓵꓻ ꓙ ꓢꓲ ꓠꓬꓲ ꓣꓳ ꓛꓬꓻ ꓒꓵꓽ ꓮꓽ ꓙꓵ ꓬꓲ-ꓢ-ꓬ ꓕꓳ 53 ꓕꓱ ꓗꓪ ꓐꓯˍ ꓟ ꓡꓰ ꓐꓰ ꓣꓳ ꓥꓳꓽ ꓖꓴ ꓪꓴꓸ ꓠꓬꓲ ꓠꓻ ꓓꓴ ꓓꓳ ꓡꓰꓳ꓿ ꓣꓳ ꓛꓬꓻ ꓖꓴ ꓪꓴꓸ ꓠꓬꓲ ꓠꓻ ꓓꓴ ꓓꓳ ꓡꓰ ꓫꓵꓽ ꓛꓵꓽ ꓡꓱꓸ ꓡꓰꓳ꓿ ꓣꓳ ꓫꓵꓻ ꓛꓲ ꓬꓲ ꓫꓵꓻ ꓗꓷꓳ꓿ ꓣꓳ ꓛꓬꓻ ꓐꓵꓽ ꓮꓽ ꓙꓵ ꓬꓲ ꓟꓯꓻ ꓙ ꓗꓷꓳ꓿ ꓖꓳ ꓡꓱ ꓠꓬꓲ ꓠꓬꓲꓸ ꓟꓲ ꓦ ꓡꓱ ꓢꓴ ꓐꓴ ꓥꓳ ꓡꓳꓸˍ ꓟ ꓕꓱ ꓟ ꓬꓲ ꓚꓰ ꓠꓬ ꓬꓰ-ꓢꓴ ꓣꓳ ꓐꓱ ꓶ ꓬꓲ ꓛꓲ ꓑ ꓙꓽ ꓢꓲ ꓣꓳ ꓫꓵꓻ ꓛꓲ ꓬꓲ ꓫꓵꓽ ꓗꓸ ꓠꓬꓲ ꓬꓰ-ꓢꓴ ꓗꓪ ꓐꓰ ꓣꓳ ꓠꓬ ꓧꓪꓸ ꓡꓰˍ ꓟ ꓫꓵꓻˍ ꓟ ꓔꓯ ꓧꓪꓸ ꓡꓰˍ ꓟ ꓟꓶˍ ꓟ ꓠꓬ ꓕꓱ ꓟ ꓥꓳ꓿ ꓦ ꓡꓱˍ ꓟ ꓬꓲ ꓚꓰ ꓠꓬ ꓕꓱ ꓟ ꓥꓳ꓿ ꓠꓱꓸ ꓐꓯꓼ ꓟ ꓠꓬ ꓪꓴꓸ ꓗꓪ ꓬꓲ ꓗꓳ ꓓꓱꓽ ꓙ ꓖꓼ ꓡ ꓟ ꓕꓲ ꓥꓳ꓿ ꓬꓲ ꓠꓲꓹ ꓟ ꓡꓳꓸ ꓡꓳꓸ ꓟ ꓠꓬ ꓫꓵꓻ ꓗꓪ ꓐꓰ ꓬꓰ-ꓢꓴ ꓫꓵꓻ ꓢꓲ ꓣꓳ ꓢꓯꓼ ꓟꓬ ꓬꓲ ꓛꓲ ꓬꓲ ꓢꓯꓼ ꓟꓬ ꓑ ꓡ ꓢꓲ ꓠꓲ ꓣꓳ ꓬꓲ ꓔꓯ ꓙꓵꓻ ꓕꓯ ꓣꓳ ꓢꓯꓸ ꓡ ꓟ ꓢꓯꓼ ꓟꓬ ꓪꓴ-ꓢ ꓐꓬ ꓮ ꓕꓯꓽ ꓟꓲ ꓔꓬ ꓙꓰˍ ꓟ ꓢꓯꓼ ꓟꓬ ꓑ ꓟꓶˍ ꓟ ꓕꓱ ꓟ ꓠꓬ ꓣꓳ ꓦ ꓡꓱˍ ꓟ ꓥꓳ ꓡꓳꓸ ꓓꓴ ꓙꓵꓻ ꓚꓱꓹ ꓬꓲ ꓚꓰ ꓓꓽ ꓟ ꓕꓱ ꓟ ꓥ ꓪ꓿ ꓖꓳ ꓡꓱ ꓠꓬꓲ ꓠꓬꓲꓸ ꓟꓲ ꓕꓱ ꓗꓪ ꓢꓯꓸ ꓡ ꓑꓮꓲ ꓠꓯꓸꓼ ꓗꓪ ꓕꓱ ꓡꓱ ꓚꓲꓸ ꓟꓶ ꓓꓴ ꓠꓯꓸꓼ ꓗꓪ ꓕꓱ ꓡꓱ ꓜꓲꓼ ꓡ ꓢꓴ ꓮꓽ ꓙꓵ ꓥ ꓟꓲ ꓮꓸ ꓫꓵ ꓪꓴꓸ ꓠꓬꓲ ꓬꓰ-ꓢꓴ ꓢꓯꓸ ꓡ ꓥ ꓥꓪ ꓑꓶꓸ ꓓꓴ ꓥꓳ꓿ ꓮꓸ ꓫꓵ ꓪꓴꓸ ꓠꓬꓲ ꓬꓰ-ꓢꓴ ꓙꓲ-ꓢꓴ ꓠꓬ ꓠꓴ ꓔꓯ ꓥꓪ ꓔꓯ ꓠꓲꓹ ꓠꓵ ꓢꓲ ꓠꓬꓲ ꓕꓲ ꓞꓲꓼ ꓕꓲ ꓑ ꓫꓸ ꓙꓵ ꓠ ꓗꓹ ꓟ ꓗꓪ ꓬꓲ ꓡꓰ ꓣꓳ ꓔꓯ ꓟꓯꓻ ꓙ ꓗꓷ ꓠꓬꓲ ꓣꓳ ꓥ ꓟꓲ ꓬꓰ-ꓢꓴ ꓔꓯ ꓠꓲꓹ ꓠꓵ ꓢꓲ ꓠꓬꓲ ꓬꓲ ꓖꓳ ꓡꓱ ꓬꓲ ꓕꓵꓼ ꓪ ꓔꓯ ꓒꓵꓽ ꓛꓳ ꓬꓲ ꓡꓯꓼ ꓒꓯꓹ ꓠꓯꓸꓼ ꓗꓪ ꓬꓲ ꓔꓯ ꓠꓲꓹ ꓟ ꓟꓽ ꓫꓸ ꓡꓰ ꓝꓲ ꓠꓹ ꓟ ꓔꓬ ꓠꓹ ꓟ ꓕꓱ ꓟ ꓘꓶꓻ ꓣꓳ ꓚꓲ ꓥ꓿ ꓖꓳ ꓕꓯ ꓢꓲ ꓠꓬꓲ ꓣꓳ ꓠꓬ ꓢ ꓖꓪˍ ꓟꓲ ꓢꓲ ꓒꓽ ꓡꓰ ꓬꓲ ꓡꓰ ꓫꓬꓹ ꓔ ꓟ ꓦꓲ ꓗꓪ ꓣꓳ ꓥ ꓟꓲ ꓬꓲ ꓟꓯꓸ ꓡꓯꓸ ꓟ ꓡꓰ ꓐꓰ ꓮ ꓕꓯꓽ ꓟꓲ ꓢꓲ ꓒꓽ ꓐꓰ ꓔꓬ ꓙꓰ ꓐ ꓡ꓿ ꓬꓰ-ꓢꓴ ꓠꓴ ꓮꓽ ꓓꓲꓽ ꓠꓲꓹ ꓠꓵ ꓗ ꓡꓯ ꓡꓯꓼ ꓐꓳ ꓔꓶꓸ ꓓꓴ ꓠꓴ ꓫꓵꓻ ꓟ ꓫꓵꓻ ꓗ ꓥ ꓠꓽ ꓥ ꓜꓲꓽ ꓥ ꓟꓳꓻ ꓬꓰ ꓗ ꓐꓯ ꓥꓳ ꓐꓯ ꓠꓬ ꓬꓰ-ꓢꓴˍ ꓐꓰ ꓝꓴꓲ ꓡꓰ ꓟꓽ ꓐ ꓡ꓿ ꓠꓵꓻ ꓠꓲꓹ ꓐꓯˍ ꓟ ꓠꓬ ꓠꓴ ꓡꓰ ꓠꓲꓹ ꓠꓵ ꓡ ꓡꓳ꓾ ꓥꓪ ꓡꓰ ꓠꓲꓹ ꓠꓵ ꓡ ꓡꓳ꓿ ꓕꓲ ꓓꓶꓽˍ ꓠꓲꓹ ꓠꓵ ꓧꓳ ꓕꓽ ꓢꓲ ꓕꓲ ꓦꓲ ꓡ ꓞꓳ ꓖꓶ ꓔꓬ ꓠꓹ ꓪꓽ ꓫꓵꓽ ꓥ꓿ ꓮꓸ ꓠꓬꓲ ꓠꓲꓹ ꓠꓵ ꓫꓵꓽˍ ꓟꓲ ꓕꓲ ꓣꓳ ꓟꓽ ꓠꓲꓹ ꓠꓵ ꓡ ꓕꓽ ꓮꓽ ꓔꓳˍ ꓡꓰ ꓥꓳ ꓡꓯ꓿ ꓪꓴꓸ ꓟ ꓡꓰ ꓐꓰ ꓬꓰ-ꓢꓴ ꓠꓽ ꓠꓴ ꓔꓯ ꓢꓯꓼ ꓟꓬ ꓖꓶ ꓗꓪ ꓛꓲ ꓠꓲꓹ ꓠꓵ ꓗꓷꓳ꓿ ꓠꓴ ꓥ ꓟꓲ ꓥꓪ ꓥ ꓟꓲ ꓬꓰ-ꓢꓴ ꓔꓯ ꓠꓱ ꓖꓳ ꓡꓱ ꓠꓲꓹ ꓠꓵˍ ꓕꓯ ꓠꓬ ꓣꓳ ꓠꓬ ꓚꓵ ꓚꓵ ꓬꓰ-ꓢꓴ ꓦꓲ ꓗꓪ ꓔꓬ ꓪ ꓓꓴ ꓣꓳ ꓟꓯꓸ ꓡꓯꓸ ꓒ ꓚꓵ ꓚꓵ ꓒꓬꓱꓼ ꓡ ꓓꓴ ꓥ ꓪ ꓐꓯ ꓢꓲ ꓠꓲ ꓬꓰ-ꓢꓴ ꓫꓵꓻ ꓠꓹ ꓟ ꓠꓬ ꓮꓽ ꓔꓳ ꓡꓳ ꓫꓵꓽ ꓟ ꓥ ꓐꓷ꓿ ꓧꓶꓸ ꓕꓯ ꓡꓰ ꓙ ꓟꓳ ꓔ ꓟ ꓐꓲ ꓡꓳ ꓫꓬꓼ ꓐꓷ꓿ ꓮ ꓟꓶ ꓟꓲꓽ ꓕꓯ ꓢ ꓖꓶ ꓙ ꓟꓳ ꓔ ꓢꓲ ꓖꓳ ꓟ ꓥ ꓟꓲ ꓐꓲ ꓡ ꓥ꓿ ꓪꓴ-ꓢ ꓐꓯ ꓘꓶ ꓕꓱ ꓟ ꓠꓬ ꓬꓲ ꓖꓳ ꓟꓽ ꓗꓷ ꓡꓰ ꓐꓯ ꓢꓲ ꓢꓯꓼ ꓖꓶ ꓡꓯꓽ ꓘꓳ ꓟ ꓕꓱ ꓗꓪ ꓥꓳ꓿